ꓮꓽ ꓙꓵ ꓢꓴ ꓔꓯ ꓧꓪꓸ ꓧꓪ꓿ ꓠꓬꓲ ꓟꓲ ꓕꓱ ꓕꓲ ꓙꓵꓹ ꓗꓪ ꓪꓴ-ꓢ ꓬꓲ ꓐꓯ ꓘꓶꓽ ꓗꓪ ꓐꓰ ꓢꓯꓼ ꓖꓶ ꓙꓻ ꓡꓯꓽ ꓘꓳ ꓠꓹ ꓟ ꓬꓲ ꓙꓵꓹ ꓘꓳ ꓣꓴ ꓟꓶ ꓡꓰˍ ꓟ ꓐꓰ ꓕꓲ ꓡꓰ ꓠꓬꓲ ꓟꓲ ꓣꓳ ꓙꓻ ꓡꓯꓽ ꓘꓳ ꓠꓲꓹ ꓫꓵˍ ꓟ ꓪꓴ-ꓢ ꓬꓲ ꓟꓸ ꓟꓲ ꓠꓬ ꓐꓶꓽ ꓞꓳ ꓔꓯ ꓢꓳ ꓙꓲꓽ ꓟꓽ ꓙꓳ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓐꓶꓽ ꓞꓳ ꓔꓯ ꓔꓯ ꓢꓳˍ ꓕꓯ ꓮ ꓡꓲ ꓒꓬꓱꓼ ꓡ ꓟ ꓐꓰ ꓮ ꓡꓲ ꓗꓷ ꓠꓲ ꓠꓬꓲ ꓢꓳ ꓙꓲꓽ ꓟꓽ ꓙꓳˍ ꓟ ꓔꓯ ꓟꓳꓸ ꓙꓻ ꓡꓯꓽ ꓘꓳ ꓙꓰˍ ꓥꓳ꓿ ꓐꓶꓽ ꓞꓳ ꓔꓯ ꓢꓳ ꓙꓲꓽ ꓟꓽ ꓙꓳˍ ꓟ ꓔꓯ ꓡꓳꓸ ꓠꓬꓲˍ ꓕꓯ ꓑ ꓫꓬꓼ ꓵ 11 ꓕꓱ 4 ꓝꓲꓸ 5 ꓝꓲꓸ ꓗꓪ꓾ ꓑ ꓫꓬꓼ ꓵ 11 ꓕꓱ 4 ꓝꓲꓸ 5 ꓝꓲꓸ ꓗꓪ ꓥꓪ ꓠꓲ ꓵ ꓩꓴ ꓡ ꓥꓳ꓿ ꓬꓲ-ꓢꓷ-ꓡꓰ ꓗꓳꓸ ꓡꓳ ꓗꓪ ꓦꓵꓻ ꓞꓹ ꓟ ꓞꓳ ꓜꓴꓻ ꓠꓬ ꓧꓪꓽ ꓜꓽ ꓗꓪꓸ ꓔꓴ ꓡ ꓢꓲ ꓬꓲ-ꓢꓷ-ꓡꓰ ꓡ ꓞꓳˍ ꓟꓲ ꓥꓴꓻ ꓔꓴ ꓡ ꓢꓲ ꓮꓽ ꓟ ꓡꓰ ꓥꓪ ꓠꓴꓽ ꓔꓯ ꓧꓪꓽ ꓖꓶ ꓜꓽ ꓡ ꓢꓰ꓿ ꓥꓪ ꓠꓴꓽ ꓠꓽ ꓬꓲ-ꓙꓲ ꓟꓵꓽ ꓗꓪ ꓬꓲ ꓒꓵꓽ ꓐꓶꓻ ꓟꓽ ꓛꓵ ꓥꓪꓸ ꓧꓪꓽˍ ꓐꓰ ꓮꓽ ꓑꓴ ꓒꓵꓽ ꓜꓲꓼ ꓘꓪꓽ ꓢꓱ ꓘꓪꓽ ꓢꓱ ꓑꓬ ꓡꓯꓼ ꓐꓰ ꓘꓪꓽ ꓢꓱ ꓑꓳ ꓡꓯ ꓜꓽ ꓗꓷ ꓟ ꓔꓯ ꓓꓵꓽ ꓙꓽ ꓛꓲ ꓡꓺꓳ꓿ ꓖꓳ ꓡꓱ ꓥ ꓟꓲ ꓮ ꓟꓶ ꓥꓪ ꓠꓴꓽ ꓠꓬ ꓟ-ꓠ ꓕꓱ ꓟ ꓟꓽ ꓥ ꓠꓬ ꓮꓸ ꓫꓵˍ ꓟꓲ ꓟꓽ ꓟꓳꓻˍ ꓠꓬꓲ ꓥꓪ ꓠꓴꓽ ꓶꓻ ꓟꓬ ꓠꓬ ꓙꓳ ꓡꓰꓳ ꓐꓯˍ ꓡꓳ꓿ ꓕꓲ ꓗꓪ ꓬꓲ-ꓢꓷ-ꓡꓰ ꓐꓴ ꓗꓳꓸ ꓡꓳ ꓗꓪ ꓦꓵꓻ ꓞꓹ ꓟ ꓞꓳ ꓜꓴꓻ ꓐꓯˍ ꓐꓷˍ ꓔꓲ ꓗꓪ ꓠꓽ ꓠꓲ ꓖꓳ ꓡꓱ ꓥ ꓟꓲ ꓧꓶꓸ ꓕꓯ ꓕꓲ ꓑꓶ ꓟ ꓗꓪ ꓠꓲ ꓐꓶꓽ ꓞꓳ ꓐꓯˍ ꓥ꓿ ꓬꓲ-ꓢꓷ-ꓡꓰ ꓗꓳꓸ ꓡꓳ ꓗꓪ ꓦꓵꓻ ꓞꓹ ꓟ ꓐꓶꓽ ꓒ ꓐꓴ ꓠꓬ ꓧꓪꓽ ꓗꓪꓸ ꓔꓴ ꓡ ꓥ ꓐꓰ ꓬꓲ ꓪꓴꓸ ꓕꓲ ꓑꓶ ꓟ ꓗꓪ ꓕꓱ ꓡꓱ ꓐꓯˍ꓿ ꓕꓲ ꓗꓪ ꓠꓲ ꓞꓳ ꓜꓴꓻ ꓕꓱ ꓡꓱ ꓐꓯ ꓐꓷ꓿ ꓖꓳ ꓕꓯ ꓪꓽ ꓠꓬ ꓐꓶꓽ ꓒ ꓐꓴ ꓬꓲ-ꓙꓲ ꓟꓵꓽ ꓗꓪ ꓐꓰ ꓓꓳ ꓡ ꓢꓴ ꓕꓲ ꓜꓴꓻ ꓟ ꓠꓯꓸꓼ ꓗꓪ ꓫꓳꓹ ꓞꓹ ꓟ ꓐꓶꓽ ꓞꓳ ꓕꓱ ꓟ ꓡꓰ ꓗ ꓡꓰ ꓢꓲ ꓠꓲ ꓐꓶꓽ ꓞꓳ ꓫꓳꓹ ꓡꓰ ꓥ ꓐꓯ ꓕꓯ ꓠꓽ ꓠꓲ ꓫꓵꓽ ꓕꓲ ꓧꓪ ꓕꓲ ꓢꓴ ꓠꓶꓽ ꓕꓴꓽ ꓧꓪ ꓕꓴˍ ꓟ ꓑꓶꓸ ꓓꓴ ꓥ ꓟꓲ ꓒꓬꓱꓼ ꓬꓰ ꓐꓷˍ ꓥꓳ꓿ ꓬꓲ-ꓙꓲ ꓒ ꓥ ꓟꓲ ꓕꓲ ꓖꓼ ꓣꓳ ꓖꓼ ꓚꓪ ꓡꓰ ꓟꓽ ꓢꓷ꓿ ꓖꓯ ꓣꓳ ꓟꓬꓱ ꓣꓳ ꓢ ꓜꓽ ꓗꓷ ꓡ ꓕꓽ ꓠꓯ ꓮ ꓡꓲ ꓥ ꓟꓲ ꓧꓳꓽ ꓚꓪ ꓛꓲ ꓥꓳ꓿ ꓘꓳ ꓡꓱ ꓗꓹ ꓟ ꓦꓬꓼ ꓠꓬꓲ ꓠꓯꓸꓼ ꓗꓪ ꓬꓲ-ꓙꓲ ꓟꓵꓽ ꓗꓪ ꓐꓰ ꓧꓳꓽ ꓓꓳ ꓡ ꓟ ꓙ ꓖꓴ ꓗꓪ ꓛꓲ ꓡ ꓕꓯ ꓟ-ꓠ ꓓꓰ ꓟ-ꓠ ꓓꓰ ꓖꓶ ꓜꓽ ꓡ ꓕꓽ ꓠꓽ ꓠꓲ ꓮꓽ ꓘꓶꓹ ꓱꓽ ꓠꓱ ꓡ ꓪ ꓐꓶꓽ ꓞꓳ ꓐꓴ ꓧꓪꓽ ꓗꓪꓸ ꓔꓴ ꓡ ꓢꓲ ꓠꓲ ꓬꓲ-ꓢꓷ-ꓡꓰ ꓐꓴˍ ꓟꓲ ꓖꓳ ꓟ ꓔꓯ ꓛꓳ ꓢꓲ ꓠꓲ ꓗꓪꓸ ꓔꓴ ꓡ ꓥ ꓐꓯˍ꓿ ꓞꓳ ꓜꓴꓻ ꓐꓴ ꓧꓪꓽ ꓗꓪꓸ ꓔꓴ ꓡ ꓙꓳ ꓕꓲ ꓗꓪ ꓠꓽ ꓠꓲ ꓖꓳ ꓡꓱ ꓥ ꓟꓲ ꓐꓯ ꓠꓲꓹ ꓫꓵˍ ꓟ ꓠꓬ ꓪꓴ-ꓢ ꓔꓯ ꓟꓽ ꓙꓳ ꓒꓵꓽ ꓢꓴ ꓕꓲ ꓜꓴ ꓟ ꓟ-ꓠ ꓤ ꓐꓴ ꓢꓴ ꓕꓲ ꓜꓴ ꓟ ꓧꓪꓽ ꓜꓽ ꓠꓲꓹ ꓫꓵ ꓡ ꓪ꓾ ꓟ-ꓠ ꓤ ꓠꓲꓹ ꓶꓻ ꓡꓰꓳ ꓙꓳ꓿ ꓕꓱ ꓡꓱ ꓗꓷ ꓡꓰˍ ꓟ ꓑꓶꓸ ꓓꓴ ꓪꓴ-ꓢ ꓡꓰ ꓠꓬ ꓡꓲꓼ ꓶ ꓐꓯˍ ꓟ ꓙꓱꓻ ꓡ ꓝꓲ ꓢꓲ ꓠꓲ ꓡꓲꓼ ꓶ ꓠꓬ ꓐꓶꓽ ꓓꓳ ꓟꓲꓽ ꓦꓲ ꓗꓪ ꓐꓰ ꓔꓯꓹ ꓩꓴ ꓡꓺꓳ ꓐꓰ ꓑ ꓫꓬꓼ ꓵ 11 ꓕꓱ 34 ꓝꓲꓸ ꓗꓪ ꓐꓳ ꓔꓺꓳ꓿ ꓖꓳ ꓡꓱ ꓗꓷ ꓡꓰˍ ꓕꓯ ꓪꓴ-ꓢ ꓬꓲ ꓦꓶꓻ ꓠꓲꓹˍ ꓟꓲ ꓐꓬ ꓔꓴ ꓡ꓿ ꓡꓲꓼ ꓶ ꓧꓪꓽ ꓟꓲ ꓤ ꓪꓴꓸˍ ꓟ ꓐꓰ ꓕꓲ ꓡꓰ ꓦꓶꓻ ꓠꓲꓹˍ ꓟꓲ ꓐꓬ ꓔꓴ ꓡ ꓢꓲ ꓧꓪꓽ ꓟ ꓡꓰ ꓟꓽ ꓙꓽ ꓖꓴˍ ꓕꓽ ꓪꓴꓸ ꓗꓪ ꓞꓳ ꓫꓵꓻ ꓮꓽ ꓟꓬꓹ ꓫꓵꓻ ꓠ ꓗꓷ ꓡꓰ ꓪ ꓐꓯˍ ꓥ꓿ ꓕꓱ ꓟ ꓠꓽ ꓠꓲ ꓑ ꓫꓬꓼ ꓵ 11 ꓕꓱ 34 ꓝꓲꓸ ꓗꓪ ꓐꓳ ꓔ ꓪ꓿ ꓔꓯ ꓗꓪ ꓕꓱ ꓡꓱ ꓐꓳ ꓔ ꓐꓷ꓿ 34 ꓝꓲꓸ ꓖꓳ ꓡꓱ ꓠꓬꓲ ꓬꓲ ꓪꓽ ꓡꓰ ꓖꓳ ꓕꓲ ꓔꓶꓸ ꓔꓯ ꓘꓶꓻ ꓐꓱ ꓣꓳ ꓧꓹ ꓕ ꓪ ꓐꓰ ꓟꓬꓱ ꓔ ꓡꓳ꓿ ꓮ ꓡꓲꓳ ꓐꓯ ꓠꓬ ꓠꓲꓹ ꓦꓯꓸ ꓢꓴ ꓐꓴ ꓔꓯ ꓬꓲ ꓪꓽ ꓡꓰ ꓖꓳ ꓗꓪ ꓔꓵꓸ ꓔ ꓡꯣ꓿ ꓧꓪꓽ ꓜꓽ ꓠꓲꓹ ꓦꓯꓸ ꓢꓴ ꓕꓲ ꓜꓴꓻ ꓟ ꓫꓵꓻ ꓢꓲ ꓠꓲ ꓪꓴꓸ ꓗꓪ ꓔꓵꓸ ꓔ ꓟ ꓗꓪ ꓬꓲ ꓟꓲ ꓥ ꓟꓲ ꓕꓲ ꓟꓲ ꓪꓴꓸ ꓡꓰ ꓟꓲ ꓢꓷꓸ ꓟꓵꓽ ꓖꓳ ꓕꓲ ꓔꓳꓸ ꓔꓯ ꓕꓱ ꓡꓱ ꓗꓷ ꓡꓰ ꓪ꓿ ꓮꓸ ꓫꓵ ꓪꓴꓸ ꓠꓬꓲ ꓥ ꓡ ꓐꓯ ꓕꓯ ꓠꓬ ꓐꓶꓽ ꓞꓳ ꓐꓴ ꓧꓪꓽ ꓗꓪꓸ ꓔ ꓟ ꓡꓰ ꓐꓰ ꓬꓲ-ꓢꓷ-ꓡꓰ ꓐꓴ ꓥ ꓟꓲ ꓧꓪꓽ ꓗꓪꓸ ꓔꓴ ꓡ ꓟ ꓑꓶꓸ ꓓꓴ ꓐꓶꓽ ꓞꓳ ꓔꓯ ꓢꓪꓸ ꓟ ꓑꓶꓸ ꓓꓴ ꓫꓵꓻˍ ꓟ ꓟꓲ ꓖꓳ ꓗꓪ ꓛꓲ ꓡ ꓪ꓿ ꓖꓳ ꓡꓱ ꓠꓬꓲ ꓪꓴ-ꓢ ꓦꓶꓻ ꓠꓲꓹ ꓟꓲ ꓬꓯꓼ ꓡ ꓐꓶꓽ ꓞꓳ ꓐꓴ ꓔꓯ ꓠꓽ ꓟꓽ ꓬꓯꓼ ꓡ ꓖꓶ ꓠꓲ ꓪꓴ-ꓢ ꓤ ꓠꓱ ꓐꓴ ꓔꓯ ꓠꓬ ꓮꓽ ꓐꓽ ꓙꓳˍ ꓟ ꓡ ꓞꓳ ꓐꓴ ꓔꓯ ꓠꓬ ꓟꓸ ꓙꓽ ꓡ ꓟ ꓕꓱ ꓡꓱ ꓡꓻ ꓫꓬꓹ ꓐꓷˍ ꓐꓰ ꓢꓷ ꓪꓽ ꓓ ꓥ꓿ ꓠꓬꓲꓸ ꓟꓲ ꓣꓳ ꓘꓴ ꓜꓲ ꓞꓳ ꓐꓴ ꓥ ꓟꓲ ꓖꓳ ꓡꓱ ꓥꓳ꓿ ꓜꓽ ꓓꓴ ꓓꓳꓻ ꓓꓴ ꓟꓽ ꓦ ꓡꓱ ꓢꓴ ꓜꓽˍ ꓟ ꓡꓰ ꓐꓰ ꓣꓳ ꓜꓽˍ ꓥꓳ ꓐꓯ ꓠꓬ ꓣꓳ ꓔꓯ ꓠꓬ ꓟꓽ ꓦ ꓡꓱ ꓢꓴˍ ꓡꓰ ꓐꓰ ꓔꓬ ꓟꓽ ꓙꓵ꓿ ꓘꓶꓻ ꓡꓶꓽ ꓓꓴ ꓬꓲ ꓫꓵꓽ ꓬꓲ ꓙꓵꓽ ꓕꓲ ꓑꓹ ꓤ ꓗꓪ ꓖꓴ ꓡꓰ ꓓꓴ ꓮꓽ ꓠꓱ ꓗꓪ ꓟ ꓬꓲ-ꓢꓷ-ꓡꓰ ꓐꓴ ꓥ ꓟꓲ ꓐꓶꓽ ꓞꓳ ꓐꓴ ꓔꓯ ꓢꓳ ꓢꓲ ꓠꓲ ꓧꓪꓽ ꓗꓪꓸ ꓔꓴ ꓡ ꓟ ꓐꓰ ꓕꓲ ꓡꓰ ꓧꓪꓽ ꓡꓰ ꓟꓽ ꓜꓽ ꓖꓴˍ ꓕꓽ ꓪꓴ-ꓢ ꓦꓶꓻ ꓠꓲꓹ ꓐꓬ ꓡ ꓟ ꓡꓰ ꓐꓰ ꓠꓬꓲꓸ ꓟꓲ ꓣꓳ ꓘꓴ ꓜꓲ ꓞꓳ ꓠꓯꓸꓼ ꓗꓪ ꓥ ꓟꓲ ꓜꓽˍ ꓟ ꓓꓳꓻˍ ꓟ ꓬꓲ ꓫꓵꓽ ꓬꓲ ꓙꓵꓽ ꓬꓲꓹ ꓙꓵꓽ ꓟꓵꓽ ꓗꓪ ꓜꓽ ꓫꓵꓽ ꓔꓯ ꓢꓲꓽ ꓙꓬ ꓟ ꓡꓰ ꓐꓰ ꓡꓽ ꓞꓳ ꓡꓵ ꓪꓴ-ꓢ ꓟꓽ ꓠꓲꓹ ꓒꓴˍ ꓟ ꓜꓽ ꓫꓵꓽ ꓓꓳ ꓫꓵꓽ ꓔꓯ ꓜꓽ ꓔꓬ ꓜꓽ ꓠ ꓗꓷ ꓡꓰ ꓡꓴꓽ ꓘꓹ 21 ꓕꓱ 34 ꓝꓲꓸ ꓗꓪ ꓐꓯ ꓕꓯ ꓡꓳꓹ ꓬꓰˍ ꓟ ꓦꓬꓼ ꓠꓬꓲ ꓗꓪ ꓠꓬ ꓜꓽ ꓓꓴ ꓗꓪ ꓟ ꓐꓰ ꓙꓲ ꓒꓶꓽ ꓬꓰˍ ꓟ ꓡꓰ ꓐꓰ ꓪ ꓕꓲ ꓪꓴꓽˍ ꓡꓰ ꓐꓰ ꓞꓼ ꓐꓰ ꓪꓴꓻ ꓡꓰˍ ꓥꓳ ꓕꓱ ꓐꓯ꓿ ꓡꓳꓹ ꓬꓰˍ ꓟ ꓦꓬꓼ ꓠꓬꓲ ꓜꓽ ꓓꓴ ꓗꓪ ꓟ ꓜꓽ ꓠꓲꓹ ꓫꓵˍ ꓟ ꓬꓲ ꓫꓵꓹ ꓙꓵꓽ ꓬꓲꓼ ꓡ ꓟ ꓪꓴꓸ ꓡ ꓟ ꓟꓯꓻ ꓡ ꓟ ꓜꓽ ꓫꓵꓽ ꓧꓪꓸ ꓟꓽ ꓛꓵꓽ ꓛꓵꓽ ꓗꓷ ꓡ ꓟ ꓟꓯꓹ ꓟꓯꓹ ꓗꓷ ꓡ ꓟ ꓮꓸ ꓫꓵˍ ꓐꓯˍ ꓟꓲ ꓥ ꓡꓳ꓿ ꓕꓱ ꓡꓱ ꓫꓵꓽ ꓚꓲ ꓛꓬ ꓖꓳ ꓓꓱ ꓔꓯ ꓐꓬ ꓡꓰ ꓝꓲˍ ꓟ ꓜꓽ ꓓꓴ ꓓꓳꓻ ꓓꓴ ꓕꓱ ꓟ ꓑ ꓙꓽ ꓥꓳ ꓐꓯ ꓠꓬ ꓕꓲ ꓘꓳꓹ ꓡꓱ ꓕꓳ ꓕꓳ ꓶ 3 ꓕꓱ 16 ꓝꓲꓸ 17 ꓝꓲꓸ ꓗꓪ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓟꓲ ꓠꓴ ꓪꓽ ꓠꓯꓸꓼ ꓗꓪ ꓔꓬ ꓟ ꓟꓽ ꓢꓷꓸ ꓡ꓿ ꓮꓽ ꓟ ꓡꓰ ꓪꓴ-ꓢ ꓦꓲ ꓔꓯ ꓐꓬ ꓡꓰ ꓝꓲˍ ꓠꓬ ꓪꓴ-ꓢ ꓡꓰ ꓬꓲ ꓔꓯ ꓐꓬ ꓡꓰ ꓝꓲˍ ꓥꓳ꓿ ꓦꓲ ꓕꓱ ꓟ ꓠꓬ ꓠꓴ ꓪꓽ ꓖꓳ ꓓꓱ ꓥ ꓙꓳ꓿ ꓠꓬꓲꓸ ꓟꓲ ꓘꓴ ꓜꓲ ꓞꓳ ꓠꓯꓸꓼ ꓗꓪ ꓥ ꓟꓲ ꓣꓳ ꓖꓳ ꓓꓱ ꓔꓯ ꓐꓬ ꓡꓰ ꓝꓲˍ ꓟ ꓜꓽ ꓫꓵꓽ ꓜꓽ ꓙꓵꓽ ꓜꓽ ꓫꓵꓽ ꓓꓳ ꓫꓵꓽ ꓟꓽ ꓜꓽ ꓟꓽ ꓓꓳ ꓠꓹ ꓟ ꓠꓬ ꓮꓽ ꓘꓶꓹ ꓣꓳ ꓚꓵ ꓥ꓿ ꓮꓽ ꓠꓱ ꓢꓴ ꓖꓶ ꓙ ꓟꓳˍ ꓟ ꓘꓶꓹ ꓠꓽ ꓟꓵꓽ ꓗꓪ ꓙꓰ ꓔꓬ ꓢꓴ ꓬꓲ-ꓢꓷ-ꓡꓰ ꓐꓴ ꓥ ꓟꓲ ꓜꓽ ꓓꓴ ꓗꓪ ꓟ ꓑꓶꓸ ꓓꓴ ꓐꓶꓽ ꓒ ꓔꓯ ꓢꓳ ꓢꓲ ꓜꓽ ꓓꓴ ꓗꓪ ꓟ ꓑꓶꓸ ꓓꓴ ꓬꓲ ꓪꓽ ꓠꓬ ꓕꓲ ꓒꓵꓹ ꓓꓯꓽ ꓟ ꓫꓵꓻ ꓠ ꓗꓷ ꓡꓰ ꓪ ꓐꓯ ꓠꓴ ꓟ ꓠꓬꓲꓸ ꓟꓲ ꓣꓳ ꓔꓯˍ ꓟꓲ ꓖꓳ ꓡꓱ ꓗꓷ ꓡ ꓥ꓿ ꓣꓳ ꓥ ꓟꓲ ꓬꓲ-ꓢꓷ-ꓡꓰ ꓐꓴ ꓖꓶ ꓙ ꓟꓳˍ ꓟ ꓘꓶꓹ ꓠꓽ ꓟꓵꓽ ꓗꓪ ꓙꓰˍ ꓟ ꓡꓰ ꓐꓰ ꓣꓳ ꓔꓯˍ ꓟꓲ ꓙ ꓟꓳ ꓔ ꓟ ꓟꓴꓽ ꓗꓪ ꓬꓲ ꓫꓵꓼ ꓟꓲ ꓠꓯ ꓬꓲ ꓫꓵꓼ ꓗꓪ ꓣꓳ ꓔꓯ ꓙꓰ ꓝꓲ ꓠꓹ ꓟ ꓙ ꓖꓴ ꓥ ꓡꓳ ꓐꓰ ꓬꓲ ꓪꓴꓸ ꓕꓲ ꓘꓶꓽ ꓕꓲ ꓪ ꓥꓳ꓿ ꓐꓶꓽ ꓞꓳ ꓔꓯ ꓔꓯ ꓢꓳ ꓙꓲꓽ ꓟꓽ ꓙꓳˍ ꓟ ꓠꓲꓽ ꓐꓬꓱꓽ ꓢꓲ ꓐꓬꓱꓽ ꓔꓯ ꓣꓱꓽ ꓙˍ ꓟ ꓗꓪ ꓣꓳ ꓳꓸ ꓟ ꓔꓯ ꓔꓯ ꓢꓳ ꓙꓲꓽ ꓟꓽ ꓙꓳˍ꓿ ꓓꓳ ꓙꓰ 32 ꓕꓱ 1 ꓝꓲꓸ ꓗꓪ ꓐꓰ 5 ꓝꓲꓸ ꓗꓪ ꓛꓲ ꓡꓳꓸ ꓠꓬ ꓕꓯ ꓬꓲ-ꓢꓷ-ꓡꓰ ꓐꓴ ꓠꓬ ꓢꓲꓽ ꓠꓽ ꓪꓽ ꓚꓲ ꓚꓲ ꓔꓲ ꓗꓪ ꓛꓲ ꓡ ꓕꓯ ꓟꓳ-ꓫꓲ ꓠꓬ 40 ꓠꓬꓲ ꓪꓴ-ꓢ ꓐꓰ ꓙꓵꓽ ꓗ ꓘꓶꓽ ꓫꓵꓽ ꓐꓳ ꓔꓬ ꓟ ꓦꓬꓼ ꓠꓬꓲ ꓠꓯꓸꓼ ꓗꓪ ꓯ-ꓣꓷ ꓠꓲ ꓧꓳꓽˍ ꓔꓯ ꓧꓳꓽ ꓟꓽ ꓜꓳꓽ ꓡꓰ ꓢꓲ ꓠꓲ ꓠꓴ ꓪꓽ ꓓꓱꓼ ꓔ ꓟ ꓫꓵꓻ ꓮꓽ ꓙꓵ ꓔꓯꓹ ꓡꓯ ꓐꓯ ꓕꓯ ꓠꓬ ꓫꓵꓻ ꓟ ꓔꓯꓹ ꓡ ꓪ꓿ ꓔꓯꓹ ꓡ ꓗꓷ ꓗꓸ ꓠꓯꓸ ꓫꓵꓻ ꓮꓸ ꓠꓬꓲꓽ ꓕꓲ ꓟ ꓧꓳꓽ ꓓꓳ ꓡ ꓢꓲ ꓠꓲ ꓕꓱ ꓣꓳ ꓔꓯ ꓬꓲ-ꓙꓲ ꓟꓵꓽ ꓗꓪ ꓐꓰ ꓧꓳꓽ ꓓꓳ ꓡ ꓟ ꓣꓳ ꓪꓴ-ꓢ ꓟ ꓕꓲ ꓟ ꓥꓳ ꓐꓯ ꓢꓲ ꓠꓲ ꓫꓵꓻ ꓮꓸ ꓠꓬꓲꓽ ꓟꓲꓽ ꓙꓬ ꓗꓪ ꓗꓪ ꓛꓲ ꓛꓰꓻ ꓠꓬꓲ ꓗꓹ ꓛꓲ ꓠꓬꓲ ꓜꓽ ꓠꓬꓲ ꓓꓳ ꓠꓬꓲ ꓕꓱ ꓡꓱ ꓬꓰˍ ꓥ ꓙꓳ꓿ ꓮꓸ ꓫꓵ ꓪꓴꓸ ꓠꓬꓲ ꓥ ꓡ ꓬꓲ-ꓙꓲ ꓟꓵꓽ ꓗꓪ ꓔꓬ ꓕꓯ ꓠꓬ ꓠꓲꓽ ꓐꓬꓱꓽ ꓢꓲ ꓐꓬꓱꓽ ꓔꓯ ꓪꓴꓸ ꓓꓵ ꓕꓵꓼˍ ꓟ ꓔꓯ ꓬꓲ ꓪꓽ ꓟꓳꓻˍ ꓡꓳ꓿ ꓖꓳ ꓠꓬꓲ ꓬꓲ-ꓙꓲ ꓡ ꓞꓳ ꓔꓯ ꓔꓯ ꓢꓳˍ ꓟ ꓡꓰ ꓐꓰ ꓫꓵꓻ ꓮꓸ ꓠꓬꓲꓽ ꓫꓬꓹ ꓓꓳ ꓡ ꓢꓲ ꓠꓲ ꓬꓲ-ꓢꓷ-ꓡꓰ ꓐꓴ ꓥ ꓟꓲ ꓕꓱ ꓡꓱ ꓔꓯ ꓢꓳ ꓢꓲ ꓠꓲ ꓫꓬꓹ ꓩꓴ ꓡ ꓕꓽ ꓪꓴ-ꓢ ꓦꓶꓻ ꓠꓲꓹ ꓬꓲ ꓪꓽ ꓔꓯ ꓬꓯꓼ ꓡ꓿ ꓬꓯꓼ ꓡ ꓢꓲ ꓠꓲ ꓟꓳ-ꓫꓲ ꓫꓱꓸ ꓡ ꓕꓽ ꓮꓽ ꓟ ꓬꓲꓹ ꓧꓳꓽ ꓧꓪꓽ ꓕꓲ ꓛꓱꓽ ꓗꓪ ꓦꓰꓼ ꓐꓯ ꓠꓬ ꓕꓲ ꓗꓪ ꓦꓰꓼ ꓡꓯ ꓕꓱ ꓡꓱ ꓐꓯ ꓡ ꓪ꓿ ꓫꓵꓻ ꓠꓬꓲꓽ ꓕꓲ ꓛꓱꓽ ꓗꓪ ꓦꓰꓼ ꓢꓲ ꓠꓬꓲ ꓪꓴꓸ ꓗꓪ ꓔꓬ ꓪꓴ-ꓢ ꓕꓲ ꓛꓱꓽ ꓗꓪ ꓬꓲ ꓧꓳꓽ ꓧꓪꓽ ꓕꓲ ꓛꓱꓽ ꓗꓪ ꓦꓰꓼ ꓢꓴ ꓠꓬ ꓕꓱ ꓗꓪ ꓐꓯ ꓕꓽ ꓡꓱꓽ ꓬꓲ ꓡ ꓞꓳ ꓕꓲ ꓜꓴꓻ ꓟ ꓙꓵꓽ ꓟ ꓠꓽ ꓠꓲ ꓟꓳ-ꓫꓲ ꓐꓰ ꓯ-ꓣꓷ ꓒ ꓕꓲ ꓗꓪ ꓦꓰꓼ ꓡꓺꓳ ꓙꓳ꓿ ꓥꓳ ꓠꓴ ꓪꓽ ꓠꓬ ꓪꓴ-ꓢ ꓔꓯ ꓔ ꓢꓴ ꓪꓴ-ꓢ ꓠꓲꓹ ꓟ ꓓꓵꓽ ꓢꓴ ꓡꓱꓽ ꓬꓲ ꓡ ꓞꓳ ꓥ ꓐꓷ ꓐꓯ ꓢꓲ ꓠꓲ ꓮꓸ ꓕꓽ ꓖꓳ ꓓꓳ ꓡꓯ ꓐꓽ ꓥꓶ ꓔꓯꓹ ꓓꓳ ꓡꓯ ꓠꓴ ꓬꓲꓼ ꓠꓴ ꓠꓬꓲ ꓔꓯ ꓛꓲ ꓗꓸ ꓕꓱ ꓡꓱ ꓐꓯ ꓩꓴ ꓡ ꓪ꓿ ꓖꓳ ꓕꓲ ꓠꓬꓲ ꓗꓪ 3000 ꓗꓸ ꓢꓰꓼ ꓓꓴ ꓟ ꓥ ꓪ꓿ ꓮꓸ ꓫꓵ ꓪꓴꓸ ꓠꓬꓲ ꓠꓲꓽ ꓐꓬꓱꓽ ꓢꓲ ꓐꓬꓱꓽ ꓫꓵꓻ ꓠꓬꓲ ꓔꓯ ꓪꓴꓸ ꓓꓵ ꓕꓵꓼ ꓟ ꓑꓶꓸ ꓓꓴ ꓕꓱ ꓟ ꓠꓬ ꓓꓳ ꓙꓰ 32 ꓕꓱ 28 ꓝꓲ ꓠꓯꓸꓼ ꓗꓪ ꓐꓳ ꓔ ꓓꓴ ꓟ ꓥ ꓪ꓿ ꓠꓬꓲꓸ ꓟꓲꓽ ꓟꓽ ꓦ ꓡꓱ ꓢꓴ ꓠꓽ ꓮ ꓡꓲ ꓕꓵꓼ ꓖꓶ ꓕꓵꓼ ꓗꓷ ꓗꓹ ꓔ ꓥꓳ꓿ ꓖꓳ ꓡꓱ ꓥ ꓟꓲ ꓪꓴ-ꓢ ꓤ ꓠꓱ ꓐꓴ ꓬꓲ ꓪꓽ ꓔꓯ ꓢꓳ ꓢꓲ ꓠꓲ ꓬꓲ ꓪꓽ ꓪꓴꓸ ꓓꓵ ꓕꓵꓼ ꓟ ꓡꓰ ꓐꓰ ꓣꓳ ꓬꓲ ꓙꓲ ꓟꓽ ꓙꓳ꓿ ꓬꓲ-ꓢꓷ-ꓡꓰ ꓐꓴ ꓥ ꓟꓲ ꓮ-ꓐ-ꓡ-ꓦ ꓞꓲ ꓤ ꓡꓯꓹ ꓤ ꓪꓴ-ꓢ ꓡꓰ ꓢꓲ ꓚꓰꓸ ꓔ ꓟ ꓥ ꓡꓳ꓿ ꓖꓳ ꓡꓱ ꓢꓲ ꓠꓲ ꓬꓲ ꓪꓽ ꓔꓯ ꓠꓬ ꓪꓴ-ꓢ ꓙꓵꓽ ꓗ ꓛꓳ ꓠꓹ ꓟ ꓬꓲ ꓫꓵꓹ ꓙꓵꓽ ꓟꓸ ꓔ ꓥ꓿ ꓠꓲꓽ ꓐꓬꓱꓽ ꓢꓲ ꓐꓬꓱꓽ ꓫꓬꓹ ꓟꓽ ꓓ ꓟ ꓙꓵꓽ ꓗ ꓗꓪ ꓬꓲ ꓪꓴꓸ ꓕꓲ ꓠꓬꓲꓽ ꓚꓴꓽ ꓗꓪ ꓟꓸ ꓩꓴ ꓪ꓿ ꓖꓳ ꓡꓱ ꓥ ꓟꓲ ꓬꓲ ꓪꓽ ꓟꓽ ꓠ ꓡꓳꓸ ꓟ ꓑꓶꓸ ꓓꓴ ꓠꓲꓽ ꓐꓬꓱꓽ ꓔꓯ ꓪꓴꓸ ꓓꓵ ꓕꓱ ꓕꓯ ꓪꓴ-ꓢ ꓦꓶꓽ ꓠꓲꓹ ꓐꓯ ꓟꓴ ꓬꓯꓼ ꓡ ꓢꓲ ꓡꓲ ꓛꓲ ꓗꓪ ꓓꓳꓽ ꓡꓰ ꓖꓳ ꓓꓴ ꓟ ꓣꓳ ꓢꓷꓸ ꓓꓴ ꓟ ꓥ ꓪ꓿ ꓠꓬꓲꓸ ꓟꓲ ꓪꓴ-ꓢ ꓤ ꓠꓱ ꓣꓳ ꓔꓯ ꓥ ꓟꓲ ꓬꓰ-ꓢꓴ ꓙꓲ-ꓢꓴ ꓬꓲ ꓒꓵꓽ ꓟ ꓫꓵꓽ ꓗꓪ ꓐꓰ ꓪꓴꓻ ꓔ ꓟ ꓘꓴꓻ ꓔ ꓟ ꓘꓴ ꓜꓲ ꓞꓳ ꓐꓴ ꓔꓯ ꓟꓲ ꓠꓯ ꓡ ꓞꓳ ꓡꓰ ꓐꓰ ꓟꓽ ꓔꓯ ꓢꓳ ꓠꓹ ꓟ ꓠꓬ ꓮꓽ ꓘꓶꓻ ꓣꓳ ꓚꓲ ꓥ꓿ ꓟꓲ ꓠꓯ ꓡ ꓞꓳ ꓐꓴ ꓠꓲꓽ ꓑꓯꓽ ꓢꓲ ꓑꓯꓽ ꓗꓪ ꓠꓲꓽ ꓔꓯ ꓫꓱꓸ ꓖꓶˍ ꓟ ꓗꓪ ꓥ ꓠꓬ ꓡ ꓞꓳ ꓔꓯ ꓫꓱꓸ ꓖꓶˍ ꓟ ꓗꓪ ꓕꓲ ꓫꓵꓽ ꓠꓯ ꓬꓲ ꓪꓽ ꓠꓲꓽ ꓑꓯꓽ ꓮ ꓡꓲ ꓔꓳꓸ ꓫꓵꓽ ꓮ ꓡꓲ ꓠꓽ ꓮ ꓡꓲ ꓐꓯ ꓖꓴ ꓟꓽ ꓓ꓿ ꓟꓲ ꓠꓯ ꓕꓱ ꓟ ꓗꓪ ꓮꓽ ꓘꓶꓸ ꓙꓳˍ ꓓꓴ ꓟ ꓥꓳ꓿ ꓮꓸ ꓠꓬꓲꓽ ꓔꓯ ꓦ ꓡꓱ꓾ ꓟꓲꓽ ꓟꓲ ꓔꓯ ꓦ ꓡꓱ꓾ ꓥ ꓠꓬ ꓬꓲꓻ ꓙꓬ ꓔꓯ ꓦ ꓡꓱ꓾ ꓕꓲ ꓫꓵꓽ ꓕꓲ ꓫꓵꓽ ꓕꓱ ꓡꓱ ꓫꓵꓽ ꓑꓮꓲ ꓗꓪ ꓟꓽ ꓦ ꓡꓱ ꓢꓴ ꓗꓹ ꓛꓲˍ ꓟ ꓡꓰ ꓐꓰ ꓠꓬꓲꓸ ꓟꓲ ꓦ ꓡꓱ ꓢꓴ ꓖꓳ ꓗꓪ ꓗꓹ ꓛꓲ ꓙꓲꓽ ꓟꓽ ꓙꓳ꓿ ꓟꓽ ꓦ ꓡꓱ ꓢꓴ ꓔꓷꓹ ꓢꓲ ꓟꓴꓽ ꓖꓪ ꓖꓪ ꓟ ꓡꓰ ꓐꓰ ꓣꓳ ꓖꓳ ꓗꓪ ꓖꓪ ꓔ ꓙꓲꓽ ꓟꓽ ꓙꓳ꓿ ꓖꓳ ꓡꓱ ꓗꓷ ꓡꓰ ꓕꓯ ꓪꓴ-ꓢ ꓠꓬ ꓦꓶꓻ ꓠꓲꓹ ꓬꓯꓼ ꓡ꓿ ꓖꓳ ꓗꓪ ꓐꓰ ꓮꓽ ꓠꓱ ꓗꓪ ꓟ ꓫꓵꓻ ꓠꓬꓲꓽ ꓫꓬꓹ ꓢꓴ ꓕꓲ ꓜꓴꓻ ꓟ ꓔꓯ ꓥ ꓟꓲ ꓪꓴ-ꓢ ꓡꓰ ꓐꓯ ꓟꓴ ꓘꓶꓽ ꓢꓲ ꓠꓲ ꓬꓲ ꓢꓴ ꓬꓲ ꓢꓰꓼ ꓡꓯꓽ ꓘꓳ ꓠ ꓗꓷ ꓡꓰ ꓓꓴ ꓟ ꓥ ꓪ꓿ ꓟꓴꓽ ꓖꓪ ꓕꓲ ꓕꓱ ꓕꓲ ꓝꓲꓸ ꓗꓪ ꓞꓳ ꓥꓶ ꓐꓴ ꓚꓴꓽ ꓬꓲ ꓖꓶˍ ꓟ ꓔꓯ ꓟꓽ ꓛꓳ ꓢꓴ꓾ ꓝꓴꓲ ꓬꓰ ꓢꓴ ꓚꓱꓹ ꓗꓪˍ ꓟꓲ ꓟꓽ ꓚ ꓢꓴ꓾ ꓟꓽ ꓒꓵꓽ ꓢꓴ ꓠꓬꓲꓸ ꓠꓸ ꓖꓴ ꓗꓪˍ ꓟꓲ ꓟꓽ ꓠꓬꓲꓸ ꓠꓸ ꓟ ꓞꓳ ꓤ ꓠꓽ ꓶꓼ ꓙꓳ ꓫꓱꓹ ꓙꓳˍ ꓥ ꓐꓯ꓿ ꓠꓬꓲꓸ ꓟꓲ ꓣꓳꓽ ꓠꓬ ꓬꓰ-ꓢꓴ ꓟꓴꓽ ꓗꓪ ꓟꓲ ꓠꓯ ꓚꓰꓼ ꓢꓴ ꓬꓲ ꓫꓵꓽ ꓗꓪ ꓐꓰ ꓬꓲ ꓧꓪꓽ ꓗꓪ ꓐꓰ ꓫꓴꓹ ꓣꓴ ꓓꓳ ꓡ ꓟ ꓪꓴ-ꓢ ꓦꓶꓻ ꓠꓲꓹ ꓗꓪ ꓐꓰ ꓪꓴꓻ ꓓꓳ ꓡ ꓟ ꓡ ꓞꓳ ꓐꓴ ꓠꓬ ꓒꓵꓽˍ ꓟ ꓒꓵꓽ ꓙꓰ ꓗꓪ ꓣꓳ ꓔꓯ ꓔꓬ ꓝꓲˍ ꓟ ꓡꓰ ꓐꓰ ꓣꓳ ꓠꓬꓲ ꓖꓴ ꓣꓳ ꓠꓬꓲ ꓠꓸ ꓖꓴ ꓔꓬ ꓖꓴ ꓔꓯ ꓬꓲ ꓜꓲꓽ ꓧꓪ ꓛꓲ ꓢꓲ ꓠꓲ ꓠꓲꓽ ꓤ ꓠꓱ ꓪꓴ-ꓢ ꓔꓯ ꓟꓽ ꓙꓳ ꓒꓵꓽ ꓢꓴ ꓛꓬꓼ ꓟꓵˍ ꓔꓳꓸ ꓗꓪ ꓫꓸ ꓙꓵ ꓠ ꓔ ꓢꓴ ꓐꓰ ꓕꓲ ꓙꓶˍ ꓗꓪ ꓬꓲ ꓪꓽ ꓬꓰˍ ꓟ ꓡꓰ ꓐꓰ ꓟꓽ ꓬꓰ ꓠꓹ ꓟ꓾ ꓬꓲ ꓪꓽ ꓠꓲꓽ ꓑꓮꓲ ꓢꓲ ꓑꓮꓲ ꓗꓪ ꓙꓰˍ ꓟ ꓡꓰ ꓐꓰ ꓟꓽ ꓙꓰ ꓠꓹ ꓟ ꓟꓲ ꓮꓽ ꓘꓶꓸ ꓣꓳ ꓚ꓿ ꓠꓬꓲ ꓟꓲ ꓣꓳ ꓑ ꓕꓲ ꓗꓪ ꓙꓳˍ ꓟ ꓠꓬ ꓬꓲꓻ ꓙꓬ ꓕꓲˍ ꓟ ꓑꓮꓲ ꓦꓬꓼ ꓠꓬꓲˍ ꓟꓲ ꓙꓳˍ꓿ ꓳ ꓟꓽ ꓬꓲ ꓚꓰꓹ ꓠꓬꓴ ꓟ ꓖꓶ ꓕꓳ ꓕꓳ ꓔꓲ ꓕꓲ ꓣꓳ ꓐꓯ ꓖꓴ ꓟꓽ ꓓ꓿ ꓮꓸ ꓔꓳꓸ ꓟꓬ ꓟ ꓮꓸ ꓔꓳꓸ ꓟꓬ ꓢꓲ ꓬꓲꓻ ꓙꓬ ꓑꓴ ꓩꓴ ꓫꓵꓽ ꓑꓮꓲ ꓕꓱ ꓡꓱ ꓫꓵꓽ ꓠꓲꓽ ꓔꓯ ꓟꓲ ꓓꓳꓽ ꓖꓶˍ ꓟ ꓮ ꓡꓲ ꓠꓽ ꓮ ꓡꓲ ꓔꓳꓸ ꓫꓵꓽ ꓗꓪ ꓣꓳ ꓦ ꓡꓱ ꓢꓴ ꓐꓴ ꓙꓲˍ ꓥꓳ ꓐꓯ ꓠꓬ ꓪꓴ-ꓢ ꓠꓬ ꓣꓳ ꓔꓯ ꓟꓽ ꓗꓹ ꓛꓲ ꓡ ꓐꓰ ꓠꓬꓲ ꓘꓶꓽ ꓕꓱ ꓟ ꓥꓳ꓿ ꓥ ꓪꓽ ꓖꓳ ꓟ ꓡꓰ ꓟꓽ ꓞꓲ ꓢ ꓟ ꓕꓲ ꓟ ꓠꓬ ꓞꓳ ꓙꓳˍ ꓟ ꓚꓱꓹ ꓗꓪ ꓐꓯ ꓠꓲꓹ ꓫꓸ ꓟ ꓠꓬ ꓟꓽ ꓢꓲꓽ ꓟꓽ ꓫꓬ ꓚꓱꓹ ꓗꓪ ꓦꓬꓼ ꓛꓳꓽ ꓧꓪ ꓟ ꓚꓱꓹ ꓗꓪ ꓓꓳ ꓙꓰ 25 ꓕꓱ 1 ꓝꓲꓸ ꓗꓪ ꓐꓰ 9 ꓝꓲꓸ ꓗꓪ ꓛꓲ ꓛꓲ ꓡ ꓕꓯ ꓬꓲ-ꓢꓷ-ꓡꓰ ꓐꓴ ꓠꓬ ꓓꓵꓽ ꓓꓳˍ ꓟ ꓗꓪ ꓫꓵꓻ-ꓕꓲ-ꓟꓷ ꓗꓪ ꓛꓲ ꓡ ꓪ꓿ ꓫꓵꓻ-ꓕꓲ-ꓟꓷ ꓗꓪ ꓛꓲ ꓡ ꓟ ꓑꓶꓸ ꓓꓴ ꓟꓳ-ꓮ-ꓐꓷ ꓡ ꓞꓳ ꓔꓯ ꓟꓳꓻ ꓡꓰ ꓪ꓿ ꓟꓳ-ꓮ-ꓐꓷ ꓡ ꓞꓳ ꓔꓯ ꓠꓬ ꓟꓳꓻ ꓡꓰ ꓕꓽ ꓠꓬ ꓠꓲꓽ ꓔꓲ ꓑꓮꓲ ꓗꓪ ꓬꓲ ꓪꓽ ꓜꓽ ꓖꓴ ꓜꓽ ꓡꓯꓸ ꓐꓴ ꓜꓽ ꓟꓶ ꓜꓽ ꓡꓯꓸ ꓐꓴ ꓡꓰ ꓬꓲ-ꓢꓷ-ꓡꓰ ꓡ ꓞꓳ ꓔꓯ ꓟꓸ ꓒꓬꓽ ꓡ ꓪ꓿ ꓟꓸ ꓒꓬꓽ ꓡ ꓟ ꓕꓱ ꓟ ꓠꓬ ꓑ ꓡꓽ ꓪꓴꓸ ꓠꓶꓸ ꓗꓪ ꓐꓰ ꓥ ꓡꓳ꓿ ꓑ ꓡꓽ ꓠꓬ ꓬꓲ-ꓢꓷ-ꓡꓰ ꓔꓯ ꓮ ꓡꓲ ꓙꓱꓽ ꓡꓰ ꓙꓱꓽ ꓟꓽ ꓠ ꓟ ꓑꓶꓸ ꓓꓴ ꓟꓳ-ꓮ-ꓐꓷ ꓢꓴ ꓔꓯ ꓟꓸ ꓔ ꓟ ꓠꓬ ꓠꓴ ꓪꓽ ꓮꓸ ꓟꓲꓽ ꓜꓽ ꓟꓶ ꓡꓯꓸ ꓮꓽ ꓘꓶꓸ ꓐꓲꓹ ꓪꓴꓸ ꓫꓵꓽ ꓠꓲ ꓬꓲ ꓪꓽ ꓜꓽ ꓖꓴ ꓡꓯꓸ ꓟ ꓔꓯ ꓐꓽ ꓠꓲꓽ ꓤ ꓐꓽ ꓠꓲꓽ ꓬꓰ ꓢꓲ ꓗꓶꓸ ꓐꓯ ꓓꓴ ꓟꓸ ꓦ ꓥ꓿ ꓠꓴ ꓪꓽ ꓜꓽ ꓖꓴ ꓡꓯꓸ ꓐꓴ ꓥ ꓟꓲ ꓬꓲ ꓪꓽ ꓮꓸ ꓟꓲꓽ ꓜꓽ ꓟꓶ ꓡꓯꓸ ꓔꓯ ꓗꓶꓸ ꓳ ꓡꓲ ꓬꓰ ꓥꓳ ꓐꓯ ꓠꓬ ꓙꓱꓽ ꓟꓽ ꓛꓵ꓿ ꓬꓲ ꓪꓽ ꓪꓴ-ꓢ ꓠꓲꓹ ꓬꓲ ꓪꓽ ꓔꓯ ꓢꓰꓼ ꓥꓳ ꓐꓯ ꓓꓴ ꓑ ꓡꓽ ꓠꓲ ꓚꓴꓽ ꓬꓲꓹ ꓖꓶ ꓦ ꓫꓵꓽ ꓕꓱ ꓡꓱ ꓗꓹ ꓟ ꓑꓶꓸ ꓓꓴ ꓕꓲ ꓗꓪ ꓓꓳ ꓙꓰ ꓕꓳ ꓶ ꓗꓪ 25 ꓕꓱ ꓗꓪ ꓛꓲ ꓡ ꓕꓯ ꓟꓳ-ꓮ-ꓐꓷ ꓡ ꓞꓳ ꓐꓴ ꓠꓬ ꓠꓲꓽ ꓔꓲ ꓑꓮꓲ ꓗꓪ ꓗꓹ ꓛꓲ ꓠꓲ ꓬꓰ ꓢꓲ ꓠꓲ ꓦꓬꓼ ꓛꓳꓽ ꓧꓪ ꓟꓽ ꓢꓲꓽ ꓟꓽ ꓫꓬ ꓝꓴꓲ ꓬꓰ ꓠꓬꓲ ꓕꓱ ꓡꓱ ꓗꓷ ꓡꓺꓳ ꓙꓳ꓿ ꓬꓲ-ꓢꓷ-ꓡꓰ ꓐꓴˍ ꓟꓲ ꓖꓳ ꓟ ꓔꓯ ꓛꓳ ꓢꓲ ꓗꓹ ꓛꓲ ꓠꓬꓲ ꓖꓳ ꓡꓱ ꓬꓰ ꓔꓬ ꓥ ꓐꓯꓳ꓿ ꓖꓳ ꓕꓯ ꓪꓴ-ꓢ ꓦꓶꓻ ꓠꓲꓹ ꓬꓯꓼ ꓡ ꓢꓲ ꓠꓲ ꓑ ꓫꓬꓼ ꓵ 25 ꓕꓱ 9 ꓝꓲꓸ ꓗꓪ 24000 ꓣꓳ ꓠꓻ ꓓꓱꓽ ꓗꓪ ꓐꓰ ꓪꓴ-ꓢ ꓡꓰ ꓫꓵꓽ ꓝꓴ꓿ 10000 ꓡꓰ ꓮꓽ ꓘꓶꓻ ꓥ꓾ 10000 ꓡꓰ ꓮꓽ ꓘꓶꓻ ꓥ꓾ 10000 ꓡꓰ ꓮꓽ ꓘꓶꓻ ꓥ꓿ ꓮꓸ ꓫꓵ ꓪꓴꓸ ꓠꓬꓲ ꓥ ꓡ꓿ ꓞꓳ ꓙꓳ ꓟꓽ ꓗꓴꓸ ꓟ ꓑꓶꓸ ꓓꓴ꓾ ꓦꓬꓼ ꓚꓳ ꓧꓪ ꓟ ꓑꓶꓸ ꓓꓴ꓾ ꓟꓽ ꓦ ꓡꓱ ꓢꓴ ꓐꓰ ꓝꓴꓲ ꓬꓰ ꓟ ꓑꓶꓸ ꓓꓴ ꓪꓴ-ꓢ ꓠꓬ ꓦꓶꓻ ꓠꓲꓹ ꓓꓽ ꓟ ꓕꓱ ꓡꓱ ꓬꓯꓼ ꓡꓳ ꓫꓵꓽ ꓥ ꓐꓷ ꓐꓰ ꓢꓷ ꓪ ꓓ ꓥ꓿ ꓥ ꓪ ꓠꓬꓲꓸ ꓟꓲ ꓟ ꓦꓬꓼ ꓠꓬꓲ ꓠꓯꓸꓼ ꓗꓪ ꓬꓲ ꓚꓰꓹ ꓪꓴꓸ 19 ꓕꓱ 5 ꓝꓲ ꓗꓪ ꓡꓳꓸ ꓠꓬ ꓕꓯ ꓢꓳ-ꓓꓳ-ꓟ ꓐꓰ ꓳ-ꓟꓷ-ꓡ ꓡꓳ ꓒꓱ ꓗꓪ ꓛꓴ ꓩ ꓟ ꓪꓴ-ꓢ ꓦꓶꓻ ꓠꓲꓹ ꓬꓯꓼ ꓡ ꓟ ꓠꓬ ꓮꓸ ꓫꓵ ꓝꓴꓲ ꓪꓴꓸ ꓠꓬꓲ ꓬꓯꓼ ꓡ ꓥ ꓐꓯ ꓕꓯ ꓠꓬ ꓤ ꓛꓳꓽ ꓤ ꓦꓬꓼ ꓛꓳꓽ ꓧꓪ ꓟ ꓑꓶꓸ ꓓꓴ ꓪꓴ-ꓢ ꓦꓶꓻ ꓠꓲꓹ ꓠꓬ ꓳꓸ ꓕꓲ ꓘꓶꓽ ꓟ ꓑꓶꓸ ꓓꓴ ꓟꓬꓽ ꓟꓬꓽ ꓟ ꓠꓬ ꓬꓯꓼ ꓡꓳ ꓫꓵꓽ ꓥ꓿ ꓮ ꓡꓲꓳ ꓐꓯ ꓠꓬ ꓬꓲ ꓚꓰ ꓪꓴꓸ 19 ꓕꓱ 5 ꓝꓲꓸ ꓗꓪ ꓡꓳꓼ ꓔꓶ ꓦꓲ ꓗꓪ ꓗꓹ ꓘꓶꓽ ꓓꓱꓽ ꓥ ꓡ ꓕꓽ ꓥ ꓠꓴꓽ ꓤ ꓟꓶ ꓡꓯꓸ ꓠꓬꓲꓽ ꓣꓳ ꓙꓳˍ ꓥ꓿ ꓥ ꓤ ꓟꓶ ꓟ ꓠꓴ ꓔꓯ ꓖꓶˍ ꓠꓲ ꓠꓴ ꓪꓽ ꓓꓵꓽ ꓙꓳ ꓐꓯꓳ꓿ ꓖꓳ ꓡꓱ ꓥ ꓟꓲ ꓠꓴ ꓤ ꓟꓶ ꓮꓸ ꓫꓵ ꓬꓯꓼ ꓪꓴꓸ ꓗꓪ ꓡꓻ ꓢꓴ ꓟ ꓟꓴꓽ ꓗꓪ ꓝꓲ ꓓꓴ ꓠꓬꓲꓽ ꓣꓳ ꓟ ꓖꓪ ꓞꓳ ꓑ ꓤ ꓠꓬꓲꓽ ꓣꓳ ꓟ ꓢꓲ ꓠꓵˍ ꓥ꓿ ꓕꓱ ꓡꓱ ꓢꓲ ꓐꓱ ꓣꓳ ꓟ ꓪꓴꓸ ꓡꓰ ꓔ ꓟ ꓑꓶꓸ ꓓꓴ ꓪꓴꓸ ꓔꓲꓳ ꓑ ꓪꓴ-ꓢ ꓬꓰ ꓔ ꓟ ꓔꓯ ꓔꓳꓹ ꓥꓳꓽ ꓟ ꓬꓲ ꓑꓸ ꓛꓳꓽ ꓬꓲ ꓑꓸ ꓬꓲ ꓟ ꓛꓳꓽ ꓬꓲ ꓟ ꓕꓱ ꓡꓱ ꓫꓵꓽ ꓦꓬꓼ ꓛꓳꓽ ꓧꓪ ꓟ ꓑꓶꓸ ꓓꓴ ꓪꓴ-ꓢ ꓠꓬ ꓢꓳ-ꓓꓳ-ꓟ ꓐꓰ ꓳ-ꓟꓷ-ꓡ ꓡꓳ ꓒꓱ ꓗꓪ ꓮꓸ ꓔꓳꓸ ꓛꓴ ꓡ ꓓꓴ ꓟ ꓥꓳ꓿ ꓕꓯ ꓟꓬ ꓞꓲꓹ ꓗꓪ ꓐꓯ ꓖꓴ ꓡꓰ ꓟ ꓠꓬꓲꓸ ꓟꓲ ꓗꓪ ꓛꓲ ꓥ ꓟꓲ ꓦ ꓖꓶ ꓓꓴ ꓡꓰ ꓧꓪ ꓟꓽ ꓟꓳꓻ ꓗꓪ ꓛꓲ ꓧꓶꓽ ꓡꓰ ꓖꓴ ꓓꓴ ꓟ ꓥ ꓪ꓿ ꓬꓲꓼ ꓤ ꓠꓬꓲ ꓤ ꓐꓴ ꓕꓱ ꓡꓱ ꓔ ꓟ ꓑꓶꓸ ꓓꓴ ꓮ ꓟꓶ ꓣꓳ ꓟꓲꓽ ꓕꓯꓽ ꓢꓲ ꓗꓪ ꓔꓳꓹ ꓜꓳꓽ ꓡ ꓠ ꓔ ꓟ ꓫꓵꓽ ꓪꓴ ꓔꓯ ꓡꓳꓸ ꓠꓬ ꓕꓯ ꓣꓳ ꓟꓵꓽ ꓣꓳ ꓡꓳ ꓗꓪ ꓥ ꓟꓲ ꓡꓯꓼ ꓒꓯꓹ ꓝꓸ ꓙꓵꓽ ꓪ ꓟ ꓙꓳ ꓡ ꓪ꓿ ꓤ ꓛꓳꓽ ꓤ ꓡꓯꓼ ꓒꓯꓹ ꓝꓸ ꓠꓹ ꓟ꓾ ꓤ ꓟꓶ ꓛꓳꓽ ꓤ ꓟꓶ ꓡꓯꓼ ꓒꓯꓹ ꓝꓸ ꓠꓹ ꓟ ꓟꓽ ꓝꓸ ꓖꓶˍ ꓐꓯ ꓟꓸ ꓒ ꓟ ꓔꓯ ꓗꓷ ꓞꓳ ꓢꓲ ꓐꓱ ꓓꓴ ꓐꓱ ꓓꓴ ꓙꓳ ꓐꓯ ꓪ꓿ ꓒꓴꓽ ꓢꓲ ꓒꓴꓽ ꓠꓲꓹ ꓐꓯ ꓟꓽ ꓢꓷꓸ ꓖꓳ ꓡꓰ ꓐꓯ ꓡ ꓪ꓿ ꓮ ꓡꓲ ꓗꓷ ꓡ ꓟ ꓦꓬꓼ ꓠꓬꓲ ꓠꓯꓸꓼ ꓗꓪ ꓟꓲ ꓠꓯ ꓞꓳ ꓤ ꓐꓴ ꓠꓬ ꓚꓵ ꓚꓵ ꓔꓲ ꓠꓲ ꓞꓳ ꓑ ꓤ ꓛꓳꓽ ꓞꓳ ꓑ ꓤ ꓝꓸ ꓖꓰ ꓪ꓾ ꓤ ꓟꓶ ꓤ ꓛꓳꓽ ꓤ ꓟꓶ ꓤ ꓝꓸ ꓖꓰ ꓪ꓿ ꓕꓱ ꓡꓱ ꓗꓷ ꓡ ꓟ ꓦꓬꓼ ꓠꓬꓲ ꓗꓪ ꓠꓬꓲꓸ ꓟꓲ ꓦ ꓡꓱ ꓢꓴ ꓐꓴ ꓠꓬ ꓬꓲ ꓪꓽ ꓞꓳ ꓙꓳˍ ꓟ ꓡꓰ ꓐꓰ ꓣꓳ ꓔꓯ ꓢꓴ ꓟꓽ ꓙꓵ꓾ ꓣꓳ ꓬꓰ ꓟꓽ ꓙꓵ ꓐꓯˍ ꓟ ꓔꓯ ꓮ ꓟꓶˍ ꓡꓰ ꓢꓷꓸ ꓦ ꓠ ꓔꓳꓸ ꓫꓵꓽ ꓥ꓿ ꓢꓳ-ꓓꓳ-ꓟ ꓐꓰ ꓳ-ꓟꓷ-ꓡ ꓡꓳ ꓒꓱ ꓗꓪ ꓦꓶꓻ ꓠꓲꓹ ꓬꓯꓼ ꓡ ꓟ ꓠꓬ ꓕꓱ ꓡꓱ ꓔ ꓟ ꓑꓶꓸ ꓓꓴ ꓞꓳ ꓑ ꓤ ꓛꓳꓽ ꓞꓳ ꓑ ꓤ ꓦꓬꓼ ꓛꓳꓽ ꓧꓪ ꓟ ꓑꓶꓸ ꓓꓴ ꓪꓴ-ꓢ ꓡꓰ ꓐꓯ ꓟꓴ ꓘꓶꓽ ꓢꓲ ꓮꓸ ꓔꓳꓸ ꓗꓪ ꓖꓴ ꓡꓰ ꓝꓲˍ ꓟ ꓔꓯ ꓕꓽ ꓟꓲ ꓡꓰ ꓝꓲ꓿ ꓮ ꓡꓲꓳ ꓫꓵꓽ ꓦꓬꓼ ꓠꓬꓲ ꓓꓳ ꓡ ꓥ ꓟꓲ ꓞꓳ ꓙꓳ ꓚꓱꓹ ꓗꓪ ꓮꓽ ꓚꓵꓸ ꓐꓰ ꓧꓪꓸ ꓛꓲꓽ ꓢꓲ ꓠꓲ ꓕꓱ ꓡꓱ ꓠꓬꓲꓸ ꓟꓲ ꓣꓳꓽ ꓓꓰꓽ ꓜꓴꓽˍ ꓪꓴꓸ ꓡꓰˍ ꓟꓽ ꓬꓰˍ ꓠꓯ ꓟꓽ ꓬꓰˍ ꓕꓽ ꓢꓲ ꓠꓲ ꓕꓱ ꓡꓱ ꓠ ꓠꓹ ꓢꓲ ꓠꓲ ꓣꓳꓽ ꓠꓯꓸ ꓘꓪ ꓞꓲꓼ ꓣꓳ ꓢꓴ ꓢꓯꓼ ꓐꓽ ꓢꓴ ꓣꓳ ꓟ ꓔꓯ ꓮ ꓠ ꓕꓱ ꓡꓱ ꓠꓽ ꓕꓱ ꓡꓱ ꓗ ꓡ ꓟ ꓕꓱ ꓡꓱ ꓗ ꓡ ꓕꓱ ꓡꓱ ꓗ ꓡ ꓟ ꓮ ꓟꓶ ꓣꓳꓽ ꓠꓽ ꓪꓴ-ꓢ ꓤ ꓠꓱ ꓠꓽ ꓕꓱ ꓡꓱ ꓠꓽ ꓬꓰ ꓟꓽ ꓓ ꓟ ꓣꓳꓽ ꓗꓪ ꓚꓳꓹ ꓕꓲ ꓚ ꓖꓳ ꓢꓴ ꓢꓴ ꓔꓯ ꓢꓯꓼ ꓐꓽ ꓢꓴ ꓔꓯ ꓚꓬꓴ ꓙ ꓠꓹ ꓟ ꓐꓱ ꓖꓶ ꓠꓹ ꓟ ꓟꓽ ꓧꓪꓸ ꓛꓲꓽ ꓛꓲꓽ ꓗꓹ ꓢꓴ ꓔꓯ ꓐꓱ ꓖꓶ ꓠꓹ ꓟ ꓥ ꓪ꓿ ꓮ ꓡꓲꓳ ꓐꓯ ꓠꓬ ꓦꓲ-ꓐꓬꓱ 13 ꓕꓱ 4 ꓝꓲꓸ ꓠꓯꓸꓼ ꓗꓪ ꓠꓬꓲꓽ ꓟ ꓝꓴꓲˍ ꓟ ꓗ ꓫꓵ ꓔꓯ ꓮꓽ ꓙꓵ ꓢꓴ ꓒꓵꓽ ꓢꓲ ꓕꓽ ꓪꓴꓸ ꓘꓳ ꓡꓯꓽ ꓘꓳ꓿ ꓦꓬꓼ ꓛꓳꓽ ꓧꓪ ꓢꓴ ꓔꓯ ꓠꓽ ꓪꓴ-ꓢ ꓡꓰ ꓐꓯ ꓟꓴ ꓘꓶꓽˍ ꓥ ꓕꓱ ꓐꓯˍ꓿ ꓦꓬꓼ ꓛꓳꓽ ꓧꓪ ꓟ ꓕꓱ ꓟ ꓝꓴꓲ ꓠꓬ ꓮꓸ ꓔꓯꓹ ꓫꓵꓽ ꓠꓬ ꓟꓽ ꓥ꓿ ꓮ ꓡꓲꓳ ꓐꓯ ꓠꓬ ꓕꓲ ꓘꓳ ꓡꓱ ꓕꓴ ꓕꓳ ꓶ 6 ꓕꓱ 18 ꓝꓲꓸ ꓗꓪ ꓞꓳ ꓤ ꓡꓰ ꓬꓰˍ ꓟ ꓠꓱꓸ ꓐꓯꓼ ꓮꓸ ꓫꓵ ꓝꓴꓲ ꓥ ꓟꓲ ꓖꓳ ꓓꓱ ꓠꓱꓸ ꓫꓵꓸ ꓟꓸ ꓗꓪ ꓥ ꓪ꓿ ꓖꓳ ꓡꓱ ꓥ ꓟꓲ ꓦꓬꓼ ꓛꓳꓽ ꓧꓪ ꓢꓴ ꓠꓽ ꓚꓲ ꓛꓬ ꓖꓳ ꓓꓱ ꓔꓯ ꓛꓲˍ ꓟ ꓝꓴꓲ ꓬꓰˍ ꓟ ꓥ ꓪ꓿ ꓕꓱ ꓡꓱ ꓐꓯ ꓫꓬꓼ ꓐꓷ꓿ ꓕꓱ ꓡꓱ ꓗꓽ ꓟ ꓑꓶꓸ ꓓꓴ ꓟꓲꓽ ꓕꓯꓽ ꓢꓲ ꓗꓪ ꓣꓳ ꓣꓳ ꓤ ꓣꓳ ꓠꓱ ꓣꓳ ꓡꓲ ꓑꓸ ꓣꓳ ꓡꓲ ꓟ ꓐꓴ ꓞꓳ ꓡꓲ ꓖꓳ ꓡꓱ ꓬꓰˍ ꓡꓯ ꓪꓴꓸ ꓗꓪ ꓙꓳꓽ ꓙꓳꓽ ꓦꓲ ꓗꓪ ꓡꓰ ꓕꓱ ꓡꓱ ꓬꓰˍ ꓥ꓾ ꓬꓲ ꓪꓽ ꓡꓰ ꓕꓱ ꓡꓱ ꓫꓬꓹ ꓔ ꓥ꓾ ꓣꓳ ꓡꓰ ꓕꓱ ꓡꓱ ꓫꓬꓹ ꓠ ꓔ ꓐꓷ ꓕꓱ ꓡꓱ ꓐꓯ ꓡ ꓕꓽ ꓠꓬꓲꓸ ꓟꓲ ꓪꓴ-ꓢ ꓤ ꓠꓱ ꓠꓬ ꓪꓴꓸ ꓡꓰ ꓬꓰ ꓟꓽ ꓓ꓿ ꓕꓱ ꓐꓯ ꓓꓴ ꓟ ꓣꓳ ꓥ ꓟꓲ ꓕꓱ ꓡꓱ ꓘꓶꓸ ꓖꓶ ꓠꓹ ꓟ ꓟꓲ ꓮꓽ ꓘꓶꓹ ꓣꓳ ꓚꓲˍ ꓥ꓿ ꓮꓳ ꓟ ꓠꓬ ꓢ ꓘꓶꓽ ꓡꓲ ꓘꓶꓽ ꓕꓲ ꓘꓶꓽ ꓠꓯꓸꓼ ꓗꓪ ꓠꓬ ꓮꓸ ꓫꓵ ꓥ ꓡ ꓠꓬꓲ ꓒꓬꓱꓽ ꓟꓽ ꓦ ꓡꓱ ꓢꓴ ꓠꓬꓲꓸ ꓠꓬꓲ ꓒꓬꓱꓽˍ ꓡꓰ ꓐꓰ ꓣꓳ ꓔꓯ ꓟꓽ ꓟꓳꓻ ꓠꓲ ꓠꓹ ꓟ ꓠꓬ ꓮꓽ ꓘꓶꓸ ꓣꓳ ꓚꓲ ꓥ ꓐꓰ ꓢꓯꓼ ꓖꓶ ꓠꓲꓹ ꓫꓵ ꓥ꓿ ꓮꓸ ꓫꓵ ꓪꓴꓸ ꓠꓬꓲ ꓕꓲ ꓕꓲ-ꓟꓳ-ꓕꓲ-ꓪꓴ ꓕꓳ ꓶ 2 ꓕꓱ 9 ꓝꓲꓸ ꓗꓪ ꓕꓲ ꓕꓲ-ꓟꓳ-ꓕꓲ-ꓪꓴ 2 ꓕꓱ 9 ꓝꓲꓸ ꓕꓱ ꓡꓱ ꓐꓳ ꓔ ꓡꓳ꓿ ꓖꓳ ꓟ ꓡꓰ ꓐꓰ ꓤ ꓟꓶ ꓤ ꓐꓴ ꓔꓯˍ ꓟꓲ ꓢꓲꓽˍ ꓟ ꓠꓲꓹ ꓟ ꓣꓱꓽ ꓢꓲ ꓖꓪꓽ ꓙꓳˍ ꓟ ꓖꓪꓽ ꓙꓲꓽ ꓙꓳˍ ꓟ ꓖꓪꓽ ꓝꓲ ꓠꓲꓹ ꓫꓵˍ ꓡꓳ꓿ ꓪꓴꓸ ꓞꓱ ꓐꓲ ꓫꓴꓽˍ ꓟ ꓫꓵꓻ ꓥ ꓠꓬ ꓡꓳꓸ ꓒꓴ ꓡꓳꓸ ꓢꓶꓽ ꓥ ꓠꓬ ꓒꓵꓽ ꓘꓹ ꓟ ꓐꓴ ꓞꓶꓽ ꓣꓱꓽ ꓝꓲ ꓠꓲꓹ ꓟꓽ ꓫꓵ ꓥ ꓪꓽ ꓐꓯ ꓠꓲꓹ ꓫꓵˍ ꓟ ꓠꓬꓲ ꓒꓬꓱꓽ ꓐꓯˍ ꓟ ꓠꓬ ꓟꓽ ꓦ ꓡꓱ ꓢꓴ ꓪꓴ-ꓢ ꓔꓯ ꓟꓽ ꓙꓳ ꓒꓵꓽ ꓢꓴ ꓖꓪꓽ ꓓꓴ ꓖꓪꓽˍ ꓟ ꓡꓰ ꓐꓰ ꓣꓳ ꓪꓴ-ꓢ ꓤ ꓠꓱ ꓐꓴ ꓟꓽ ꓖꓪꓽ ꓠꓹ ꓟ ꓬꓲ ꓪꓽ ꓬꓰˍ ꓟ ꓡꓰ ꓐꓰ ꓟꓽ ꓬꓰ ꓠꓹ ꓟ ꓠꓬꓲ ꓒꓬꓱꓽ ꓗꓪˍ ꓟꓲ ꓮꓽ ꓘꓶꓸ ꓣꓳ ꓚꓲˍ ꓟ ꓥ꓿ ꓕꓱ ꓡꓱ ꓖꓪꓽ ꓕꓽ ꓮ ꓑ ꓮꓸ ꓬꓰˍ ꓟꓲ ꓙꓬ ꓗꓪ ꓮ ꓡꓲ ꓐꓯ ꓡ ꓠ ꓔ ꓣꓳ ꓬꓲ ꓜꓲ ꓢꓪꓸ ꓠꓬꓲ ꓮꓽ ꓐꓽˍ ꓟ ꓡꓲ ꓡꓲ ꓣꓳ ꓔꓯ ꓕꓱ ꓡꓱ ꓖꓪꓽ ꓢꓲ ꓙꓬ ꓕꓽ ꓮꓽ ꓐꓽˍ ꓟ ꓡꓲ ꓐꓯ ꓡ ꓠꓬꓲ ꓔ ꓕꓱ ꓟ ꓔꓯ ꓚꓬꓹ ꓠꓬꓲ ꓢꓲ ꓠꓲ ꓮ ꓡꓲ ꓥ ꓟꓲ ꓜꓳꓽˍ ꓟ ꓥ ꓪ ꓐꓯˍ ꓟ ꓡꓳ ꓚ ꓚ ꓜꓳꓽˍ ꓟ ꓡꓳ ꓚ ꓚ ꓖꓪꓽ ꓓꓴ ꓥ ꓟꓲ ꓕꓱ ꓡꓱ ꓖꓪꓽ ꓪ ꓬꓰ ꓠꓹ ꓟ ꓣꓳ ꓤ ꓣꓳ ꓠꓱ ꓐꓴ ꓔꓯˍ ꓟꓲ ꓟꓸ ꓠꓽ ꓔ ꓟꓸ ꓪ ꓡꓰ ꓠꓹ ꓟ ꓮꓽ ꓘꓶꓸ ꓣꓳ ꓚ ꓟꓽ ꓓ ꓠꓬ ꓞꓳ ꓑ ꓤ ꓐꓴˍ ꓟꓲ ꓥꓳ꓾ ꓤ ꓟꓶ ꓤ ꓐꓴˍ ꓟꓲ ꓥꓳ꓾ ꓖꓳ ꓡꓱ ꓥ ꓟꓲ ꓟꓽ ꓓ ꓣꓳ ꓚꓲˍ ꓟ ꓠꓬ ꓤ ꓟꓶ ꓤ ꓐꓴ ꓔꓲ ꓣꓳ ꓚꓲˍ ꓢꓲ ꓥ꓿ ꓪꓴꓸ ꓡꓰ ꓖꓪꓽ ꓟꓽ ꓜꓳꓽ ꓡ ꓟ ꓑꓶꓸ ꓓꓴ ꓕꓲ ꓗꓪ ꓟ-ꓕꓲ 5 ꓕꓱ 5 ꓕꓱ 28 ꓝꓲꓸ ꓗꓪ ꓕꓱ ꓡꓱ ꓐꓳ ꓔ ꓡꓳ꓿ ꓟ-ꓕꓲ 5 ꓕꓱ 28 ꓖꓳ ꓡꓱ ꓥ ꓟꓲ ꓠꓴ ꓪꓽ ꓔꓯ ꓥꓪ ꓐꓯ ꓖꓶˍ ꓠꓬꓲ ꓮꓽ ꓟ ꓥ ꓟꓲ ꓤ ꓟꓶ ꓤ ꓕꓲ ꓣꓳ ꓔꓯ ꓡꓳꓸ ꓔ ꓢꓲ ꓦꓯꓸ ꓠꓲꓹ ꓙꓵꓽˍ ꓠꓬ ꓬꓲ ꓠꓲꓹ ꓟ ꓠꓯꓸꓼ ꓗꓪ ꓬꓲˍ ꓐꓰ ꓦꓬꓼ ꓛꓳꓽ ꓧꓪ ꓗꓷˍ ꓟ ꓝꓴꓲ ꓬꓰˍ ꓟ ꓥ ꓡꓳ꓿ ꓕꓱ ꓐꓱ ꓕꓱ ꓡꓱ ꓗꓹ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓮꓸ ꓟꓲꓽ ꓐꓴ ꓤ ꓟꓶ ꓤ ꓡꓯꓸ ꓒꓳꓹ ꓡ ꓕꓯ ꓖꓪꓽ ꓓꓴ ꓬꓲ ꓜꓲ ꓖꓪꓽ ꓠꓹ ꓟ ꓮꓽ ꓐꓽ ꓮ ꓟ ꓐꓴ ꓮ ꓑ ꓮꓸ ꓬꓯꓼ ꓐꓴ ꓠꓲ ꓟꓸ ꓠꓽ ꓠꓽ ꓟ ꓠꓬ ꓮꓽ ꓘꓶꓸ ꓣꓳ ꓚꓲ ꓥ꓿ ꓠꓴ ꓮꓸ ꓫꓵ ꓝꓴꓲˍ ꓟꓲ ꓬꓰ ꓟꓽ ꓛꓵ ꓠꓴ ꓔꓯ ꓡꓳꓸ ꓠꓬꓲ ꓢꓲ ꓢꓳ ꓠꓲꓹ ꓟ ꓗꓪ ꓓꓵꓽ ꓙ ꓟꓬꓽ ꓡꓰˍ ꓕꓯ ꓦꓬꓼ ꓛꓳꓽ ꓧꓪ ꓟ ꓝꓴꓲ ꓐꓯ ꓪ꓿ ꓢꓴ ꓔꓯ ꓡꓱꓸ ꓗꓷ ꓝꓲ ꓢꓴ ꓠꓬ ꓟ-ꓕꓲ 18 ꓕꓱ 6 ꓝꓲꓸ ꓗꓪ ꓬꓲ ꓗꓷ ꓝꓲꓸ ꓗꓪ ꓡꓳ ꓙꓱ ꓞꓳꓹ ꓢꓲ ꓠꓲ ꓬꓲ ꓡꓴꓽ ꓐꓱ ꓗꓪ ꓔꓲꓹ ꓫꓵ ꓝꓲˍ ꓟ ꓠꓬ ꓟꓬꓽ ꓠꓬꓲ ꓙꓲˍ ꓥ ꓐꓯꓳ꓿ ꓪꓴꓸ ꓡꓰ ꓥ ꓟ ꓑꓶꓸ ꓓꓴ ꓮ ꓠꓯ ꓥ ꓡ ꓕꓱ ꓗꓪ ꓠꓽ ꓮ ꓡꓲ ꓢꓲ ꓛꓲ ꓡ ꓢꓲ ꓥ ꓮꓸ ꓫꓵ ꓝꓴꓲ ꓡꓰ ꓟꓽ ꓬꓰ ꓡꓯ꓿ ꓪꓴꓸ ꓡꓰ ꓐꓯ ꓟꓽ ꓘꓳ ꓟ ꓖꓳ ꓕꓲ ꓠꓬ ꓠꓴ ꓖꓪꓽ ꓓꓴ ꓖꓪꓽ ꓟꓽ ꓜꓳꓽ ꓟ ꓑꓶꓸ ꓓꓴ ꓕꓲ ꓡꓰ ꓗꓷ ꓪ ꓠꓬꓲ ꓡꓰ ꓗꓷ ꓪ ꓪꓴ-ꓢ ꓠꓽ ꓫꓬꓹ ꓫꓬꓹ ꓠꓽ ꓔꓯ ꓐꓯ ꓡꓳ꓿ ꓖꓳ ꓡꓱ ꓥ ꓟ ꓑꓶꓸ ꓓꓴ ꓠꓬꓲ ꓒꓬꓱꓽ ꓗꓪ ꓦ ꓡꓱ ꓢꓴ ꓐꓴ ꓠꓬ ꓦ ꓡꓱ ꓢꓴ ꓐꓴ ꓡꓳꓸ ꓢ ꓠꓹ ꓟ ꓪꓴ-ꓢ ꓟꓲꓽ ꓙꓬ ꓞꓳ ꓤ ꓟꓲꓽ ꓙꓬ ꓗꓪ ꓟꓽ ꓓꓵꓽ ꓙ ꓟꓬꓽ ꓠꓹ ꓟ ꓖꓪꓽ ꓓꓴ ꓖꓪꓽ ꓪ ꓠꓹ ꓟ ꓟꓲ ꓮꓽ ꓘꓶꓹ ꓔꓲ ꓠꓲ ꓣꓳ ꓚꓲˍ ꓥ꓿ ꓕꓳ ꓟ ꓥ ꓟꓲ ꓮꓽ ꓐꓽ ꓟ ꓣꓱꓽ ꓢꓴ ꓐꓴ ꓣꓳ ꓕꓱ ꓡꓱ ꓠ ꓠꓹ ꓦ ꓕꓯ ꓣꓳ ꓗꓪ ꓐꓰ ꓕꓲ ꓚ ꓥ ꓟꓲ ꓣꓳ ꓤ ꓣꓳ ꓠꓱ ꓣꓳ ꓮꓸ ꓟꓲꓽ ꓐꓴ ꓔꓯˍ ꓟꓲ ꓕꓱ ꓡꓱ ꓢꓯꓼ ꓖꓶ ꓠꓹ ꓟ ꓐꓰ ꓟꓸ ꓖꓶ ꓠꓹ ꓟ ꓮꓽ ꓘꓶꓻ ꓣꓳ ꓚ꓿ ꓮ ꓟꓶ ꓟ ꓦꓬꓼ ꓠꓬꓲ ꓗꓪ ꓞꓳ ꓑ ꓤ ꓐꓴ ꓤ ꓟꓶ ꓤ ꓐꓴ ꓥ ꓟꓲ ꓕꓲ ꓗꓪ ꓚ ꓬꓲ ꓫꓵꓹ ꓙꓵꓽ ꓕꓳ ꓶ ꓚꓳꓹ ꓐꓳ ꓠꓬ ꓮ ꓡꓲ ꓮ ꓡꓲ ꓮꓽ ꓘꓶꓹ ꓐꓳˍ꓿ ꓖꓳ ꓡꓱ ꓥ ꓟꓲ ꓙꓵꓽ ꓗ ꓗꓪ ꓠꓽ ꓕꓱ ꓟ ꓠꓽ ꓪꓴ-ꓢ ꓟꓽ ꓠꓲꓹ ꓒꓴˍ ꓙꓳ꓿ ꓖꓳ ꓡꓱ ꓠꓬꓲ ꓮꓸ ꓫꓵ ꓥ ꓟꓲ ꓣꓳ ꓧꓪꓽ ꓗꓪ ꓟꓽ ꓐꓳ ꓠꓹ ꓟ ꓟꓲ ꓡꓯꓼ ꓫꓵ ꓙꓳ ꓗꓽ ꓪꓯꓼ ꓡꓰ ꓝꓲ ꓥ ꓪ꓿ ꓖꓳ ꓟ ꓡꓰ ꓟꓽ ꓞꓲ ꓮ ꓟꓶ ꓥꓪꓽ ꓘꓶꓽ ꓕꓲ ꓘꓶꓽ ꓗꓪ ꓠꓬ ꓫꓸ ꓕꓱˍ ꓟ ꓗꓪ ꓐꓶꓽ ꓞꓳ ꓔꓯ ꓔꓯ ꓢꓳ ꓙꓲꓽ ꓟꓽ ꓙꓳ꓿ ꓠꓬꓲꓸ ꓟꓲ ꓪꓴ-ꓢ ꓤ ꓠꓱ ꓫꓸ ꓕꓱ ꓚꓱꓹˍ ꓡꓰ ꓐꓰ ꓫꓸ ꓕꓱ ꓠꓹ ꓟ ꓕꓽ ꓟꓲ ꓡꓰ ꓝꓲ꓿ ꓮ ꓠꓱ ꓗꓪ ꓟ ꓐꓶꓽ ꓞꓳ ꓐꓴ ꓠꓬ ꓚꓲ ꓛꓬ ꓢꓯꓼ ꓪꓽ ꓙꓳ ꓡ ꓕꓯ ꓖꓳ-ꓡꓲ-ꓬ ꓐꓴ 1 ꓢ-ꓟꓴ-ꓬꓲ 17 ꓕꓱ 10 ꓝꓲꓸ ꓗꓪ ꓪꓽ ꓠꓬꓲ ꓒ ꓒꓬꓱꓼ ꓡ ꓕꓯ ꓛꓳꓽ ꓛꓬꓹ ꓕꓲ ꓕꓵ ꓟꓴ ꓡ ꓕꓯ ꓮꓸ ꓓꓲꓽ ꓖꓶ ꓘꓹ ꓡ ꓪ꓿ ꓬꓲ-ꓢꓷ-ꓡꓰ ꓐꓴ ꓔꓯ ꓕꓲ ꓣꓳ ꓛꓳꓽ ꓕꓲ ꓣꓳ ꓓꓶꓽ ꓡꓯꓽ ꓘꓳ ꓡꓯ꓿ ꓠꓴ ꓪꓽ ꓧꓪꓸ ꓠꓬ ꓥ ꓠꓴꓽ ꓠꓴ ꓪꓽ ꓛꓳ ꓑꓸ ꓬꓰ ꓓꓴ ꓥ꓿ ꓥ ꓠꓲ ꓧꓪꓸ ꓬꓰ ꓥꓳ ꓐꓯ ꓠꓬ ꓠꓴ ꓪꓽ ꓠꓬ ꓥ ꓠꓴꓽ ꓛꓳ ꓑꓸ ꓬꓰ ꓛꓲ ꓥ ꓐꓯ ꓢꓲ ꓠꓲ ꓔꓶ ꓡꓯꓽ ꓘꓳ ꓢꓲ ꓜꓶꓻ ꓡꓯꓽ ꓘꓳ ꓢꓲ ꓪꓴꓸ ꓡꓰ ꓐꓯ ꓡ ꓕꓽ ꓘꓶꓽ ꓘꓹ ꓠꓲꓹ ꓘꓹ ꓟ ꓠꓬ ꓮꓽ ꓘꓶꓹ ꓪꓴꓽ ꓡꓺꓳ꓿ ꓖꓳ-ꓡꓲ-ꓬ ꓠꓯꓸꓼ ꓗꓪ ꓕꓱ ꓡꓱ ꓗ ꓡ ꓟ ꓑꓶꓸ ꓓꓴ ꓤ ꓠꓱ ꓤ ꓤ ꓞꓲ ꓫꓵꓽ ꓘꓳꓼ ꓛꓲ ꓡꓳꓹ ꓫꓵꓽ ꓟꓯꓹ ꓟꓯꓹ ꓟꓶ ꓟꓯꓹ ꓔ ꓫꓵꓽ ꓓ-ꓪꓵ ꓟ ꓠꓲ ꓮꓽ ꓔꓳ ꓔꓳ ꓡꓳ ꓓꓰ ꓕꓲ ꓢꓶꓽ ꓗꓪ ꓬꓲ ꓗꓷ ꓝꓲ ꓟ ꓓꓶ ꓠ ꓗꓷ ꓬꓲ ꓓꓴ ꓟ ꓥꓳ꓿ ꓬꓲ ꓟꓽ ꓘꓶꓽ ꓘꓹ ꓚꓰꓼ ꓐꓯ ꓪꓴꓸ ꓡꓰ ꓓꓶ ꓪ ꓟꓽ ꓓ ꓟ꓿ ꓖꓳ ꓡꓱ ꓥ ꓟꓲ ꓘꓶꓽ ꓘꓹ ꓠꓲꓹ ꓘꓹ ꓢꓴ ꓔꓯ ꓪꓴ-ꓢ ꓡꓰ ꓣꓴ ꓞꓰꓼ ꓩ ꓥꓳ꓿ ꓙ ꓣꓳꓽ ꓢꓴ ꓔꓯ ꓪꓴ-ꓢ ꓡꓰ ꓛꓵꓽ ꓔꓴˍ ꓥꓳ ꓐꓯˍ ꓟ ꓠꓬ ꓕꓳ ꓟ ꓪꓴꓸ ꓠꓬꓲ ꓐꓯ ꓥ꓿ ꓮꓽ ꓠꓱ ꓗꓪ ꓟ ꓡ ꓞꓳ ꓓ-ꓠꓲ-ꓡꓲ ꓐꓴ ꓠꓬ ꓮꓽ ꓘꓶꓹ ꓙ ꓣꓳ꓿ ꓮꓸ ꓫꓵ ꓪꓴꓸ ꓠꓬꓲ ꓙ ꓣꓳ꓿ ꓓ-ꓠꓲ-ꓡꓲ 2 ꓕꓱ 28 ꓝꓲꓸ ꓗꓪ ꓡꓳꓸ ꓠꓬꓹ ꓕꓯ ꓠꓱ-ꓐꓴ-ꓘꓹ-ꓠꓲ-ꓤ ꓪ ꓔꓲ ꓫꓵꓻ ꓐꓬꓱꓽ ꓦ ꓐꓬꓱꓽ ꓟꓳꓻ ꓡ ꓕꓽ ꓚꓬ ꓚꓬ ꓐꓯ ꓠꓬ ꓓ-ꓠꓲ-ꓡꓲ ꓠꓬ ꓒꓶꓻ ꓗꓴꓸ ꓫꓵꓽ ꓥꓳ ꓡꓯ꓿ ꓪꓴ-ꓢ ꓠꓲ ꓬꓲ ꓔꓯ ꓦ ꓐꓬꓱꓽ ꓒꓶꓻ ꓗꓴꓸ ꓠꓹ ꓟ ꓬꓲꓼ ꓟꓬ ꓒꓶꓻ ꓗꓴꓸ ꓠꓹ ꓟ ꓢꓷꓸ ꓠꓲꓹ ꓖꓶ ꓔ ꓥꓳ ꓡꓯ꓿ ꓦꓶ ꓥ ꓠꓲ ꓖꓶ ꓔ ꓪ ꓫꓬ ꓠꓲ ꓮꓽ ꓐꓽ ꓤ ꓟ ꓠꓲ ꓒꓶꓻ ꓠꓲ ꓟꓽ ꓐꓯˍ ꓟ ꓪ ꓔꓲꓳ꓿ ꓪꓴ-ꓢ ꓡꓰ ꓟꓴꓽ ꓗꓪ ꓗꓪ ꓟ ꓟꓳꓻ ꓡꓳꓹ ꓬꓰ ꓢꓴ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ꓿ ꓪꓴ-ꓢ ꓔꓯ ꓢꓲ ꓟꓲ ꓓꓳꓽ ꓖꓶ ꓢꓲ ꓠꓲ ꓖꓪ ꓒꓶꓻ ꓩꓴ ꓡ ꓪ꓿ ꓮ ꓡꓲ ꓒꓶꓻ ꓦ ꓟ ꓪꓴꓸ ꓟ ꓠꓬ ꓓ-ꓠꓲ-ꓡꓲ ꓐꓴ ꓠꓬ ꓬꓲ ꓪꓽ ꓠꓬ ꓓꓻ ꓡꓰ ꓓ ꓐ-ꓐꓲ-ꓡꓴ ꓟꓵꓽ ꓗꓪ ꓓꓻ ꓒ ꓕꓯꓽ ꓢꓲ ꓗꓪ ꓮ ꓠꓬ ꓞꓲ ꓚ ꓢꓷꓸ ꓡꓰ ꓢꓷꓸ ꓟꓲ ꓓꓳꓽ ꓟꓽ ꓧꓪ꓿ ꓪꓴ-ꓢ ꓔꓯ ꓟꓲ ꓓꓳꓽ ꓖꓶ ꓕꓱ ꓡꓱ ꓬꓰˍ ꓐꓷ꓿ ꓬꓲ ꓚꓰꓹ ꓪꓴꓸ ꓕꓳ ꓶ ꓗꓪ 41 ꓕꓱ 16 ꓝꓲꓸ ꓗꓪ ꓥ ꓟꓲ ꓬꓳ-ꓢꓷ ꓐꓱ ꓓꓴꓽ ꓗꓪ ꓔꓬ ꓟ ꓬꓳ-ꓢꓷ ꓔꓯ ꓛꓲ ꓡ ꓕꓽ ꓩ-ꓣꓳ ꓐꓴ ꓬꓲꓼ ꓟꓬ ꓘꓳ ꓡ ꓪ꓿ ꓠꓲ-ꓡꓳ ꓠꓯ ꓬꓰ ꓗꓪ ꓐꓰ ꓮꓸ ꓠꓬꓲꓽ ꓞꓷꓹˍ ꓟ ꓫꓵꓽ ꓘꓹ ꓗꓸ ꓠꓯꓸ ꓚꓱꓹˍ ꓟ ꓫꓵꓽ ꓘꓹ ꓘꓳ ꓡ ꓕꓯ ꓮꓽ ꓟ ꓡꓰ ꓒꓶꓻ ꓟꓽ ꓗꓴꓸ꓿ ꓒꓶꓻ ꓟꓽ ꓗꓴꓸ ꓕꓯ ꓕꓯ ꓬꓳ-ꓢꓷ ꓚ ꓛꓲ ꓡ ꓪ꓿ ꓪ ꓔꓲꓳ꓾ ꓬꓲꓼ ꓟꓬ ꓒꓶꓻ ꓗꓴꓸˍ ꓟ ꓢꓷꓸ ꓠꓲꓹ ꓥꓪ ꓔꓯ ꓟꓽ ꓙꓳˍ꓿ ꓖꓳ ꓡꓱ ꓥ ꓟꓲ ꓟꓴꓽ ꓗꓪ ꓗꓪ ꓟ ꓪꓴ-ꓢ ꓡꓰ ꓪ ꓔꓲ ꓔꓯ ꓬꓲꓼ ꓟꓬ ꓒꓶꓻ ꓟꓸ ꓖꓶ ꓡ ꓝꓲ꓿ ꓮ ꓠꓬꓲ ꓗꓹ ꓛꓲ ꓪꓴꓸ ꓡꓰ ꓐꓯ ꓡꓳ꓿ ꓪꓴꓸ ꓡꓰ ꓐꓯ ꓟ ꓑꓶꓸ ꓓꓴ ꓮ ꓠꓬꓲ ꓓꓻ ꓒ ꓒꓬꓱꓼ ꓡ ꓖꓶ ꓠꓲ ꓪꓴ-ꓢ ꓥꓳ꓾ ꓪꓴ-ꓢ ꓠꓲ ꓬꓰ ꓡ ꓟ ꓐꓯ ꓚꓽ ꓚꓽ ꓐꓯ ꓥꓳ ꓐꓯ ꓠꓬ ꓬꓳ-ꓢꓷ ꓔꓯ ꓠꓬ ꓬꓲꓼ ꓟꓬ ꓒꓶꓻ ꓗꓴꓸˍ ꓟ ꓢꓷꓸ ꓠꓲꓹ ꓪꓴ-ꓢ ꓠꓲ ꓖꓶ ꓔꓳ꓿ ꓥ ꓔꓯ ꓖꓶ ꓪꓴꓸ ꓫꓬ ꓠꓲ ꓥ ꓠꓲ ꓒꓶꓻ ꓠꓲ ꓮ ꓡꓲ ꓮ ꓡꓲ ꓮ ꓥ ꓟꓽ ꓐꓯˍ ꓟ ꓪꓴ-ꓢ ꓠꓲ ꓪ ꓔꓲ ꓔꓯ ꓬꓲꓼ ꓟꓬ ꓒꓶꓻ ꓟꓸ ꓖꓶ ꓡ ꓝꓲ ꓕꓲ ꓐꓯ꓿ ꓪꓴꓸ ꓕꓽ ꓓ-ꓠꓲ-ꓡꓲ ꓐꓴˍ ꓟꓲ ꓠꓴ ꓢꓪꓸ ꓗ ꓠꓬꓲ ꓪ ꓔꓲ ꓡꓲ ꓣꓳ ꓫꓵꓻ ꓘꓶꓽ ꓡꓰ ꓗꓪ ꓛꓲ ꓗꓴꓸ ꓬꓲ ꓗꓪ ꓛꓲ ꓠꓱ-ꓐꓴ-ꓘꓹ-ꓠꓲ-ꓤ ꓐꓲ-ꓡꓶ-ꓕꓲ-ꓫꓬ-ꓤ ꓓ-ꓣꓳ-ꓢꓷ ꓘꓳ-ꓣ-ꓫꓵ ꓦꓬꓼ ꓠꓬꓲ ꓗꓪ ꓛꓲ ꓓꓽ ꓠꓬꓲ ꓬꓰˍ ꓣꓳ꓿ ꓪ ꓔꓲ ꓠꓯꓸ ꓘꓪ ꓟꓲ ꓓꓳꓽ ꓙꓳ ꓒ ꓓꓽ ꓟ ꓓ-ꓠꓲ-ꓡꓲ ꓜꓶꓻ ꓠꓯꓸꓼ ꓗꓪ ꓥ ꓟꓲ ꓕꓲ ꓡꓲ ꓔꓳꓸ ꓬꓰ ꓐꓷ꓿ ꓮꓸ ꓫꓵ ꓪꓴꓸ ꓠꓬꓲ ꓥ ꓡ ꓪꓴ-ꓢ ꓔꓯ ꓡꓰ ꓓꓽ ꓪꓴꓸ ꓟꓲ ꓓꓳꓽ ꓖꓶˍ ꓟ ꓑꓶꓸ ꓓꓴ ꓐꓶꓽ ꓞꓳ ꓔꓯ ꓟꓽ ꓔꓯ ꓢꓳ ꓢꓳ ꓮ ꓡꓲ ꓐꓯ ꓠꓬ ꓖꓳ ꓡꓱ ꓟꓽ ꓬꓰˍ ꓟ ꓑꓶꓸ ꓓꓴ ꓥ ꓪ꓿ ꓬꓳ-ꓢꓷ ꓥ ꓟꓲ ꓖꓳ ꓡꓱ ꓥꓳ꓿ ꓬꓲ-ꓙꓲ ꓟꓵꓽ ꓗꓪ 110 ꓘꓳꓼ ꓪ ꓔꓲ ꓠꓯꓸ ꓗꓪ ꓩ-ꓣꓳ ꓠꓯꓸ ꓗꓪ ꓓꓽ ꓠꓬꓲ ꓬꓰ ꓢꓲ ꓠꓲ ꓬꓲ ꓬꓲ ꓠꓬꓲ ꓞꓳ ꓑ ꓤ ꓡꓰ 70 ꓣꓳ ꓟ ꓔꓯ ꓡꓰ ꓠꓲ ꓜꓽ ꓓꓴ ꓖꓶ ꓜꓽ ꓗꓪ ꓛꓲ ꓞꓳ ꓐꓳ ꓓꓽ ꓟ ꓣꓱꓽ ꓗꓷꓳ꓿ ꓙ ꓣꓳ ꓢꓴ ꓔꓯ ꓪꓴ-ꓢ ꓛꓵꓽ ꓔꓴ ꓐꓶꓽ ꓞꓳ ꓔꓯ ꓔꓯ ꓢꓪꓸ ꓥꓳ ꓐꓯ ꓫꓵꓻ ꓓꓴ ꓓꓰ ꓥꓳ꓿ ꓮꓽ ꓠꓱ ꓗꓪ ꓟ ꓘꓶꓽ ꓘꓹ ꓠꓲꓹ ꓘꓹ ꓒ ꓟ ꓝꓲ ꓓꓴ 12 ꓕꓱ 23 ꓝꓲ ꓠꓯꓸꓼ ꓗꓪ ꓡꓳꓸ ꓠꓬ ꓕꓯ ꓩꓴ-ꓡꓲ ꓔꓯ ꓠꓬ ꓪꓴ-ꓢ ꓡꓰ ꓓꓶꓽ ꓢꓰꓼ ꓓꓴ ꓟ ꓥꓳ꓿ ꓮꓸ ꓫꓵ ꓪꓴꓸ ꓠꓬꓲ ꓥ ꓡ ꓕꓲ ꓬꓰ ꓐꓰ ꓢꓲ ꓓꓳ ꓢꓴ ꓠꓬ ꓮꓸ ꓓꓲꓽ ꓟꓲ ꓓꓳꓽ ꓖꓶ ꓩꓴ-ꓡꓲ ꓔꓯ ꓠꓬ ꓓꓻ ꓒ ꓥ ꓢꓷꓸ ꓒ ꓥ ꓠꓬꓲꓸ ꓟꓲ ꓬꓲ ꓫꓸ ꓕꓱ ꓢꓯꓼ ꓟ ꓠꓽ ꓠꓲ ꓞꓳ ꓤ ꓢꓯꓼ ꓠꓽ ꓟ ꓥ ꓢꓲ ꓬꓲ ꓢꓯꓼ ꓥ ꓢꓲ ꓢꓯꓼ ꓥ ꓪꓴ-ꓢ ꓢꓯꓼ ꓥ ꓕꓱ ꓡꓱ ꓛꓵꓽ ꓔꓴ ꓮꓽ ꓘꓶꓸ ꓛꓵꓽ ꓔꓴ ꓮꓽ ꓘꓶꓸ ꓗꓹ ꓛꓲ ꓟꓴꓽ ꓗꓪ ꓝꓲ ꓓꓴ ꓟ ꓠꓬ ꓢꓶꓽ ꓠꓬꓲ ꓠꓹ ꓟ ꓓ ꓟ ꓑꓶꓸ ꓓꓴ ꓐꓽ ꓚꓬꓹ ꓕꓲ ꓕꓶꓻ ꓫꓵꓽ ꓩꓴ ꓡ ꓕꓽ ꓦꓴ ꓜꓽ ꓢꓲ ꓠꓲ 12 ꓗꓸ ꓠꓯꓸ ꓫꓵꓻ ꓘꓶꓽ ꓡꓰꓳ꓿ ꓪꓴꓸ ꓡꓰ ꓔ ꓟ ꓑꓶꓸ ꓓꓴ ꓪꓴ-ꓢ ꓔꓯ ꓟꓽ ꓙꓳ ꓒꓵꓽ ꓢꓴ ꓬꓰ ꓓꓳ ꓡ ꓟ ꓔꓯ ꓠꓬꓲꓸ ꓟꓲ ꓪꓴ-ꓢ ꓤ ꓠꓱ ꓐꓴ ꓔꓯ ꓢꓪꓸ ꓥꓳ ꓐꓯ ꓠꓬ ꓐꓬ ꓡꓰ ꓚꓱꓹ ꓫꓴ ꓡꓰ ꓚꓱꓹ ꓞꓳ ꓡꓰ ꓚꓱꓹ ꓟꓶꓽ ꓡꓰ ꓚꓱꓹ ꓥ ꓪ꓿ ꓮꓸ ꓫꓵ ꓗꓪ ꓥ ꓟꓲ ꓪꓴ-ꓢ ꓤ ꓠꓱ ꓐꓴ ꓠꓬ ꓪꓴ-ꓢ ꓤ ꓠꓱ ꓦꓰꓼ ꓖꓴ ꓗꓪ ꓬꓲ ꓜꓲ ꓐꓰ ꓦꓰꓼ ꓢꓲ ꓪꓴ-ꓢ ꓔꓯ ꓫꓱꓸ ꓖꓶ ꓟꓴꓽ ꓖꓪꓽ ꓖꓪ꓾ ꓪꓴ-ꓢ ꓔꓯ ꓪꓽ ꓘꓴ꓾ ꓪꓴ-ꓢ ꓟꓸ ꓟꓲ ꓠ ꓠꓹ꓾ ꓪꓴ-ꓢ ꓕꓳ ꓶ ꓗꓪ ꓙꓳˍ ꓟ ꓡꓰ ꓐꓰ ꓠꓴ ꓠꓲꓹ ꓟ ꓡꓶꓸ ꓥꓪ ꓠꓲꓹ ꓟ ꓡꓶꓸ ꓢꓲ ꓞꓳ ꓙꓳ ꓔꓬ ꓕꓽ ꓠꓽ ꓤꓶꓽ ꓫꓵꓽ ꓟꓯꓼ ꓫꓵ ꓶꓼ ꓛꓳ ꓫꓱꓸ ꓛꓳ ꓕꓱ ꓡꓱ ꓡꓺꓳ ꓫꓵꓽ ꓥꓳ꓿ ꓖꓳ ꓡꓱ ꓥ ꓟꓲ ꓚꓲ ꓛꓬ ꓜꓲꓽ ꓟꓴ ꓬꓰ ꓚꓲ ꓛꓬ ꓠꓲꓹ ꓫꓸ ꓟ ꓬꓰ ꓮ ꓕꓲ ꓑꓹ ꓤ ꓗꓪ ꓟꓽ ꓟꓳꓼ ꓟꓽ ꓡꓯꓸ ꓮ ꓗꓪ ꓖꓬ ꓡꓰ ꓟꓽ ꓚ ꓟꓽ ꓠ ꓕꓱ ꓡꓱ ꓗꓷ ꓡ꓿ ꓕꓱ ꓡꓱ ꓥ ꓟ ꓑꓶꓸ ꓓꓴ ꓣꓳ ꓔꓯ ꓠꓬ ꓒꓵꓽˍ ꓟ ꓒꓵꓽ ꓙꓰ ꓗꓪ ꓬꓰ-ꓢꓴ ꓡꓰ ꓣꓳ ꓔꓯ ꓪꓴꓻ ꓔ ꓟ ꓑꓶꓸ ꓓꓴ ꓣꓳ ꓠꓬ ꓪꓴ-ꓢ ꓤ ꓠꓱ ꓥ ꓟ ꓡꓰ ꓐꓰ ꓪꓴ-ꓢ ꓤ ꓠꓱ ꓠꓬꓲ ꓖꓴ ꓗꓪ ꓠꓬꓲ ꓠꓲꓽ ꓪ ꓔꓲ ꓤ ꓠꓱˍ ꓐꓰ ꓕꓽ ꓫꓳꓹ ꓡꓰ ꓝꓲ ꓑ ꓫꓳꓹ ꓡꓰˍ ꓥꓳ ꓐꓯ ꓠꓬ ꓪꓴ-ꓢ ꓦꓶꓻ ꓠꓲꓹ ꓠꓬ ꓣꓳ ꓕꓯꓽ ꓢꓲ ꓗꓪ ꓬꓯꓼ ꓡ ꓓꓴ ꓥ꓿ ꓖꓳ ꓡꓱ ꓥ ꓟ ꓑꓶꓸ ꓓꓴ ꓠꓬꓲꓸ ꓟꓲ ꓙꓻ ꓡꓯꓽ ꓘꓳ ꓗꓷ ꓟ ꓪꓴ-ꓢ ꓬꓲ ꓟꓸ ꓟꓲ ꓠꓬ ꓐꓶꓽ ꓞꓳ ꓐꓴ ꓬꓰˍ ꓟ ꓡꓰ ꓐꓰ ꓣꓳ ꓬꓰˍ ꓠꓬ ꓣꓳ ꓞꓳ ꓡꓰ ꓥꓳ꓿ ꓪꓴ-ꓢ ꓦꓶꓻ ꓠꓲꓹ ꓣꓳ ꓔꓯ ꓬꓯꓼ ꓡ ꓥꓳ꓿ ꓜꓽ ꓓꓳꓽˍ ꓟ ꓗꓪ ꓥ ꓟꓲ ꓟꓽ ꓠ ꓑ ꓑꓹ ꓔꓯ ꓜꓽ ꓐꓴ ꓢꓴ ꓕꓽ ꓬꓰ꓿ ꓮ ꓡꓲ ꓥ ꓟꓲ ꓜꓽ ꓓꓳꓽˍ ꓟ ꓮꓽ ꓙꓵ ꓗꓪ ꓥ ꓟꓲ ꓚꓲ ꓛꓬ ꓗꓳ ꓓꓱ ꓔꓯ ꓟꓽ ꓐꓬ ꓡꓰˍ ꓟ ꓜꓽ ꓫꓵꓽ ꓜꓽ ꓠꓹ ꓟ ꓟꓲ ꓧꓪꓸ ꓛꓲ ꓔ꓿ ꓟꓽ ꓦ ꓡꓱ ꓢꓴ ꓠꓲꓽ ꓐꓬꓱꓽ ꓢꓷꓸ ꓐꓬꓱꓽ ꓔꓯ ꓣꓱꓽ ꓙˍ ꓟ ꓡꓰ ꓐꓰ ꓣꓳ ꓟꓽ ꓣꓱꓽ ꓙ ꓠꓹ ꓟ ꓧꓪꓸ ꓛꓲ ꓔ꓿ ꓞꓳ ꓙꓳˍ ꓟ ꓚꓱꓹ ꓡ ꓞꓳ ꓣꓱꓽˍ ꓟ ꓚꓱꓹ ꓗꓪ ꓥ ꓟꓲ ꓪꓴ-ꓢ ꓠꓲꓹ ꓡꓶꓽ ꓠꓯꓸꓼ ꓗꓪ ꓪꓴ-ꓢ ꓕꓳ ꓶ ꓗꓪ ꓐꓳ ꓔ ꓟ ꓡꓰ ꓐꓰ ꓞꓳ ꓝꓱꓺ ꓪꓽ ꓝꓱꓺˍ ꓟ ꓗ ꓫꓵ ꓔꓯˍ ꓟꓲ ꓬꓲ ꓜꓲꓽ ꓛꓳ ꓗꓪ ꓡꓰ ꓝꓲ ꓦꓬꓼ ꓛꓳꓽ ꓧꓪ ꓚꓱꓸ ꓬꓲ ꓫꓵꓹ ꓙꓵ ꓢꓴ ꓟꓽ ꓦ ꓡꓱ ꓢꓴ ꓡꓰ ꓕꓱ ꓡꓱ ꓬꓰ ꓓꓻ ꓐꓷ ꓣꓳ ꓖꓶ ꓖꓳ ꓡꓱ ꓬꓰ ꓠ ꓔ ꓐꓷ ꓐꓱ ꓫꓵꓽ ꓟꓽ ꓙꓲˍ ꓟ ꓫꓱꓽ ꓔꓯ ꓟꓽ ꓢꓳ ꓠꓹ ꓟ ꓣꓳ ꓧꓪꓸ ꓛꓲ ꓠꓬꓲ ꓒꓬꓱꓽ ꓗꓪ ꓕꓱ ꓟ ꓠꓬ ꓪꓴ-ꓢ ꓤ ꓠꓱ ꓥꓳ ꓐꓯˍ ꓟ ꓠꓬꓲ ꓒꓬꓱꓽ ꓣꓳ ꓠꓯꓸꓼ ꓗꓪ ꓓꓳ ꓡ ꓝꓲ ꓣꓳ ꓠꓬ ꓬꓰ-ꓢꓴ ꓬꓲ ꓫꓱꓹ ꓣꓳ ꓟ ꓞꓲ ꓢ ꓕꓱ ꓞꓲ ꓡꓲ ꓝꓲꓸ ꓗꓪ ꓐꓯˍ ꓟ ꓡꓰ ꓐꓰ ꓬꓰ-ꓢꓴ ꓔꓯ ꓐꓴ ꓞꓶꓽ ꓖꓪ ꓟ ꓡꓰ ꓬꓰ-ꓢꓴ ꓬꓲ ꓫꓱꓹ ꓠꓴ ꓠꓯꓸꓼ ꓗꓪ ꓙꓳ ꓝꓲ꓿ ꓬꓰ-ꓢꓴ ꓠꓬ ꓘꓶꓽ ꓘꓹ ꓠꓲꓹ ꓘꓹ ꓟ ꓕꓲ ꓘꓶꓽ ꓠꓲꓹ ꓟꓽ ꓙꓳ꓿ ꓬꓲ ꓠꓬ ꓪꓴ-ꓢ ꓤ ꓔꓲ ꓥ ꓥ ꓟꓲ ꓚꓪ ꓬꓲ ꓛꓳꓽ ꓒꓯꓹ ꓐꓴ ꓔꓯ ꓙ ꓣꓳꓽ ꓢꓲ ꓛꓲ ꓒꓯꓹ ꓞꓲꓽ ꓗꓪ ꓛꓲ ꓙ ꓣꓳꓽˍ ꓟ ꓡꓰ ꓐꓰ ꓠꓬꓲ ꓟꓲ ꓣꓳꓽ ꓥ ꓟꓲ ꓪꓴ-ꓢ ꓤ ꓠꓱ ꓦꓰꓼ ꓖꓴ ꓗꓪ ꓪꓴ-ꓢ ꓤ ꓠꓱ ꓐꓴ ꓬꓲ ꓜꓲꓻ ꓐꓰ ꓦꓰꓼ ꓪ ꓡꓰ ꓠꓹ ꓟ ꓣꓳꓽ ꓕꓱ ꓡꓱ ꓠ ꓠꓹ ꓦ ꓕꓽ ꓢꓲ ꓢꓳ ꓔꓯˍ ꓟꓲ ꓐꓯ ꓖꓶ ꓠ ꓔ꓿ ꓠꓴ ꓔꓯ ꓥꓳꓽ ꓕꓲ ꓟ ꓐꓯ ꓕꓯ ꓛꓲ ꓠꓲ ꓟ ꓠꓽ ꓠꓲ ꓮ ꓠꓬ ꓬꓲ ꓫꓵꓽ ꓖꓽ ꓖꓽ ꓪꓴꓻ ꓡ ꓖꓶ ꓕꓱ ꓗꓪ ꓓꓵꓽ ꓠꓽ ꓠꓲ ꓚꓰꓽ ꓙꓳ ꓢꓴ ꓠꓲ ꓟꓽ ꓙꓳ꓿ ꓮ ꓕꓯ ꓠꓽ ꓦꓴ ꓟ ꓠꓽ ꓠꓲ ꓮ ꓠꓬ ꓬꓲ ꓐꓲꓽ ꓐꓲꓽ ꓬꓰ ꓐꓰ ꓖꓶ ꓐꓲꓽ ꓣꓳ ꓫꓬ ꓠꓲ ꓕꓱ ꓟ ꓛꓲ ꓠꓲ ꓓꓱꓼ ꓗꓹ ꓐꓯ ꓓꓴ ꓖꓶ ꓟꓽ ꓙꓳ꓿ ꓮ ꓟ ꓮ ꓗꓪ ꓗꓷ ꓗꓴ ꓠꓬ ꓖꓳ ꓗꓪ ꓗꓷ ꓠ ꓔ꓾ ꓪꓴꓸ ꓓꓵ ꓗꓷ ꓗꓴ ꓠꓬ ꓪꓴꓸ ꓓꓵ ꓗꓷ꓾ ꓛꓲ ꓒꓯꓹ ꓗꓷ ꓗꓴ ꓠꓬ ꓛꓲ ꓒꓯꓹ ꓗꓷ ꓟ ꓡꓰ ꓐꓰ ꓟꓽ ꓦ ꓡꓱ ꓢꓴ ꓐꓰ ꓦ ꓡꓱ ꓢꓴ ꓠꓬ ꓮ ꓡꓲ ꓥ ꓟꓲ ꓙꓲ ꓚꓱꓹ ꓖꓶ ꓠꓬꓲꓽ ꓟ ꓠꓬꓲꓽ ꓖ ꓥ ꓟ ꓑꓶꓸ ꓓꓴ ꓟꓽ ꓫꓱꓸ ꓡꓯꓽ ꓘꓳ ꓟꓽ ꓪꓽ ꓡꓯꓽ ꓘꓳ꓿ ꓕꓱ ꓡꓱ ꓗꓹ ꓟ ꓑꓶꓸ ꓓꓴ ꓣꓳ ꓠꓽ ꓣꓳ ꓦꓰꓼ ꓖꓴ ꓔꓯ ꓕꓶꓻ ꓕꓶꓻ ꓐꓰ ꓦꓰꓼ ꓔ ꓢꓲ ꓠꓲ ꓔꓯ ꓢꓳ ꓙꓲꓽ ꓟꓽ ꓙꓳ ꓫꓵꓽ ꓗꓪ ꓣꓳ ꓟꓽ ꓔꓯ ꓢꓳ ꓗꓪ ꓡꓰ ꓠꓹ ꓟ ꓮꓽ ꓘꓶꓹ ꓧꓪꓸ ꓛꓲ ꓓꓴ ꓬꓰ ꓡꓯ꓿ ꓟꓽ ꓦ ꓪꓴ-ꓢ ꓔꓯ ꓟꓽ ꓙꓳ ꓒꓵꓽ ꓢꓴ ꓐꓴ ꓔꓯ ꓔꓯ ꓢꓳ ꓟ ꓗꓪ ꓐꓰ ꓮꓽ ꓠꓱ ꓢꓴˍ ꓟꓲ ꓞꓳ ꓡꓰ ꓖꓴ ꓪ꓿ ꓠꓬꓲ ꓟꓲ ꓣꓳ ꓥ ꓟꓲ ꓖꓳ ꓡꓱ ꓟꓽ ꓗꓷ ꓡꓰ ꓠꓹ ꓟ ꓣꓳ ꓢꓯꓸ ꓔꓬ ꓟ ꓜꓶꓻ ꓦꓬꓼ ꓠꓬꓲ ꓠꓯꓸꓼ ꓗꓪ ꓣꓳˍ ꓟꓲ ꓧꓪꓸ ꓛꓲ ꓣꓳ ꓧꓪꓸ ꓛꓲ ꓔ ꓕꓽ ꓢꓲ ꓢꓴ ꓔꓯˍ ꓟꓲ ꓐꓱ ꓖꓶ ꓠꓹ ꓟ ꓕꓽ ꓟꓲ ꓡꓰ ꓝꓲ꓿ ꓟꓸ ꓟꓲ ꓕꓱ ꓗꓪ ꓠꓹ ꓥꓳ꓿ ꓟꓸ ꓟꓲ ꓟꓽ ꓟꓲ ꓡꓰ ꓠꓹ ꓟ ꓐꓱ ꓟ ꓕꓱ ꓗꓪ ꓚꓳꓸ ꓓꓰ ꓪꓽ ꓘꓴ ꓢꓯꓹ ꓠꓲ ꓐꓹ ꓐ ꓪꓴ-ꓢ ꓳ꓾ ꓠꓴ ꓔꓯ ꓫꓸ ꓟꓴ꓾ ꓠꓴ ꓢꓲꓽ ꓫꓬ ꓕꓳ ꓶ ꓗꓪ ꓡꓳꓸ ꓠꓬꓹ ꓕꓯ ꓐꓶꓽ ꓞꓳ ꓐꓴ ꓔꓯ ꓔꓯ ꓢꓳꓺ ꓕꓽ ꓠꓽ ꓮ ꓡꓲ ꓗꓷ ꓡꓰ ꓟ ꓟꓸ ꓟꓲ ꓗꓪ ꓐꓰ ꓥꓪ ꓠꓴ ꓢꓷꓸ ꓟꓶ ꓡꓰ ꓥ꓿ ꓮꓽ ꓠꓱ ꓬꓲ-ꓢꓷ-ꓡꓰ ꓐꓴˍ ꓟꓲ ꓐꓶꓽ ꓞꓳ ꓔꓯ ꓢꓳ ꓢꓳ ꓠꓲ ꓬꓲ ꓖꓳ ꓡꓱ ꓐꓬ ꓡꓰ ꓖꓴ ꓓꓴ ꓟ ꓥꓳ꓿ ꓠꓬꓲꓸ ꓟꓲ ꓥꓪ ꓠꓴ ꓠꓴ ꓘꓴ ꓜꓲ ꓞꓳ ꓐꓴ ꓥ ꓟꓲ ꓥꓪ ꓠꓴ ꓔꓯ ꓢꓳ ꓙꓲꓽ ꓟꓽ ꓙꓳ ꓫꓵꓽ ꓠꓴ ꓕꓳ ꓶ ꓗꓪ ꓟꓽ ꓪꓽˍ ꓟ ꓬꓲ ꓫꓱꓽ ꓔꓯ ꓟꓽ ꓔꓯ ꓢꓳ ꓪ ꓡꓰ ꓠꓹ ꓟ ꓮꓽ ꓙꓵ ꓢꓴ ꓔꓯ ꓕꓽ ꓟꓲ ꓡꓰ ꓝꓲ꓿ ꓟꓸ ꓟꓲ ꓑ ꓙꓽˍ ꓟ ꓐꓰ ꓕꓲ ꓡꓰ ꓠꓲꓹ ꓟ ꓠꓯꓸꓼ ꓗꓪ ꓜꓶꓸ ꓓꓵꓽ ꓙꓽ ꓔ ꓢꓲ ꓠꓲ ꓕꓲ ꓜꓶꓻ ꓡꓱꓸꓼ ꓗꓪ ꓒꓵꓽ ꓛꓳ ꓬꓰ ꓙꓰ ꓢꓴ ꓒꓬꓱꓼ ꓡ ꓠꓹ ꓟ ꓬꓰ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿